ꓮꓽ ꓙꓵ ꓢꓴ ꓧꓪ ꓧꓪ꓾ ꓓꓽ ꓪꓴ ꓪꓴ-ꓢ ꓔꓯ ꓮꓽ ꓘꓶꓸ ꓐꓳ ꓟꓳ ꓫꓸ ꓟꓳ ꓪ꓿ ꓠꓬꓲꓸ ꓠꓬꓲ ꓗꓪ ꓛꓲ ꓪꓴ-ꓢ ꓡꓰ ꓢꓯꓼ ꓧꓳꓽ ꓖꓶ ꓪꓴ-ꓢ ꓡꓰ ꓡꓳꓸ ꓙ ꓖꓶ ꓢꓲ ꓠꓬꓲ ꓣꓳ ꓕꓲ ꓣꓳ ꓕꓲ ꓖ ꓗꓪ ꓔꓬ ꓟꓲ ꓥ꓿ ꓮꓽ ꓙꓵ ꓢꓴ ꓢꓲ ꓒꓽ ꓠꓯꓸꓼ ꓗꓪ ꓧꓪ ꓧꓪ ꓦꓬꓼ ꓐꓰ ꓠꓬꓲ ꓗꓳꓸ ꓪ ꓠꓬꓲ ꓪꓴ-ꓢ ꓔꓯ ꓮꓽ ꓘꓶꓸ ꓐꓳ ꓟꓳ ꓫꓸ ꓟꓳ꓿ ꓠꓬꓲꓸ ꓠꓬꓲ ꓣꓳ ꓘꓴ ꓜꓲ ꓞꓳ ꓕꓲ ꓗꓪ ꓠꓽ ꓠꓲ ꓟꓸ ꓒ ꓖꓶ ꓮꓽ ꓟꓬꓹ ꓮꓽ ꓟꓬꓹ ꓔꓬ ꓞꓲ ꓪꓴꓽ ꓢꓴ ꓖꓶ ꓕꓲ ꓗꓪ ꓔꓬ ꓥ꓿ ꓕꓱ ꓡꓱ ꓪꓴ-ꓢ ꓟꓲꓽ ꓗꓪ ꓮꓽ ꓘꓶꓸ ꓕꓱ ꓡꓱ ꓢꓯꓼ ꓕꓵꓼ ꓔꓬ ꓟ ꓞꓳ ꓟꓳꓽ ꓞꓳ ꓔꓲ ꓐꓴ ꓮꓽ ꓟꓬꓹ ꓮꓽ ꓟꓬꓹ ꓔꓬ꓿ ꓥꓪ ꓚꓲ ꓛꓬ ꓠꓬ ꓥꓳ ꓡꓰ ꓬꓲ ꓪꓽ ꓡꓰ ꓐꓰ ꓕꓱ ꓡꓱ ꓢꓯꓼ ꓖꓶ ꓟꓽ ꓐ ꓡ ꓠꓲꓹ ꓟ ꓣꓳ ꓟ ꓕꓱ ꓡꓱ ꓙꓳ ꓥ꓿ ꓖꓳ ꓡꓱ ꓥ ꓟꓬ ꓢꓴ ꓔ ꓢꓯꓼ ꓕꓳ ꓗꓪ ꓐꓯ ꓪꓽ ꓡꓰ ꓣꓳ ꓟ ꓕꓳ ꓕꓲ ꓕꓱ 16 ꓝꓲꓸ ꓗꓪ ꓐꓯ ꓪꓽ ꓡꓰ ꓒꓳ-ꓡꓳ ꓠꓲ ꓥ ꓶꓼ ꓓꓳ ꓫꓱꓹ ꓓꓳ ꓑꓶꓸ ꓓꓴ ꓥꓪ ꓟꓽ ꓫꓸ ꓔꓳ꓿ ꓶꓼ ꓓꓳ ꓫꓱꓹ ꓓꓳ ꓠꓬ ꓙꓲ-ꓢꓴ ꓥ ꓕ ꓑꓳꓸ ꓔꓯ ꓚꓱꓹ ꓠꓹ ꓟ ꓪꓴ-ꓢ ꓬꓲ ꓪꓽ ꓠꓬꓲˍ ꓟ ꓥ ꓡꓳ ꓐꓯˍ ꓟ ꓐꓰ ꓕꓲ ꓡꓰ ꓥ꓿ ꓪꓴ-ꓢ ꓡꓰ ꓢꓯꓼ ꓧꓳꓽ ꓖꓶ ꓡ ꓟ ꓔꓯ ꓛꓳ ꓢꓲ ꓠꓬꓲ ꓕꓱ ꓡꓱ ꓢꓯꓼ ꓖꓶ ꓠꓹ ꓟ ꓥꓪ ꓟꓲ ꓕꓱ ꓡꓱ ꓓꓽ ꓔꓳꓹ ꓗꓷꓳ꓿ ꓕꓱ ꓡꓱ ꓘꓴ ꓣꓴ ꓗꓷ ꓟ ꓥꓳ ꓥ꓿ ꓟ ꓑꓶꓸ ꓓꓴ ꓠꓬꓲꓸ ꓠꓬꓲ ꓕꓱ ꓡꓱ ꓢꓯꓼ ꓖꓶ ꓠꓹ ꓟ ꓬꓲ ꓙꓲ ꓟꓶˍ ꓠꓬꓲ ꓮꓽ ꓘꓶꓸ ꓐꓳ ꓟꓳ ꓫꓸ ꓟꓳ꓿ ꓖꓳ ꓡꓱ ꓠꓬꓲ ꓠꓬꓲꓸ ꓠꓬꓲ ꓣꓳ ꓕꓱ ꓑꓹ ꓗꓪ ꓣꓳ ꓢꓲ ꓫꓬ ꓕꓳ ꓵ ꓠꓹ ꓟ ꓠꓬ ꓣꓳ ꓟ ꓕꓳ ꓶ ꓮꓽ ꓢꓳ ꓕꓯ ꓕꓲ ꓕꓱ 16 ꓝꓲꓸ ꓔꓯ ꓵ ꓓꓴ ꓬꓰ ꓡꓯ꓿ ꓣꓳ ꓟ ꓕꓳ ꓶ ꓕꓲ ꓕꓱ 16 ꓝꓲꓸ ꓠꓬ ꓞꓳ ꓑ ꓤ ꓐꓴ ꓠꓲ ꓵ ꓓꓴ ꓬꓰ ꓡꓯ꓿ ꓤ ꓟꓶ ꓤ ꓐꓴ ꓠꓬ ꓬꓳ-ꓦ ꓕꓳ ꓶ ꓗꓴꓸ ꓕꓱ 14 ꓝꓲꓸ ꓗꓪ ꓵ ꓓꓴ ꓬꓰ ꓡꓯ꓿ ꓤ ꓟꓶ ꓤ ꓐꓴ ꓕꓲ ꓝꓲꓸ ꓞꓳ ꓑ ꓤ ꓐꓴ ꓕꓲ ꓝꓲꓸ ꓮꓽ ꓢꓳ ꓕꓯ ꓖꓳ ꓟ ꓔꓯ ꓵ ꓓꓴ ꓬꓰ ꓡꓯ ꓥ꓿ ꓣꓳ ꓟ ꓕꓳ ꓶ ꓕꓲ ꓕꓱ 16 ꓝꓲꓸ ꓵ ꓓꓴ ꓬꓰ ꓡꓯ꓿ ꓤ ꓟꓶ ꓤ ꓐꓴ ꓬꓳ-ꓦ ꓕꓳ ꓶ ꓗꓴꓸ ꓕꓱ 4 ꓝꓲꓸ ꓔꓯ ꓕꓲ ꓠꓬꓲ ꓢ ꓗꓴꓸ ꓕꓱ 4꓿ ꓤ ꓟꓶ ꓤ ꓐꓴ ꓥ ꓪ ꓥ ꓥ ꓠꓬ ꓕꓳ ꓶ ꓟ ꓧꓶꓸ ꓕꓯ ꓬꓲ ꓡꓵ ꓟ ꓔꓯ ꓔ ꓥ ꓡꓱ ꓠꓬꓲ ꓕꓱ ꓗꓪ ꓥꓪ ꓕꓲ ꓧꓪꓹ ꓵ ꓪꓴꓻ ꓡ ꓠꓬꓲ ꓥ ꓗꓴꓸ ꓕꓱ 4 ꓝꓲꓸ ꓗꓪ ꓟꓽ ꓟꓲ ꓬꓲ ꓕꓯ ꓡꓰ ꓥꓪ ꓔꓯ ꓝꓲ ꓩꓴ ꓡ ꓢꓴ ꓟꓲꓽ ꓣꓳ ꓬꓰ ꓠ ꓗꓹ ꓡꓳ꓿ ꓮꓽ ꓟ ꓟꓲ ꓟꓲꓽ ꓬꓰ ꓟꓽ ꓐ ꓡ ꓟ ꓢ ꓘꓪ ꓛꓲ ꓡ ꓥꓳ ꓕꓱ ꓡꓱ ꓐꓯˍ ꓥ꓿ ꓪꓴꓸ ꓠꓬꓲ ꓪꓽ ꓕꓲ ꓘꓶꓽ ꓘꓴˍ ꓥꓳ ꓥ꓿ ꓣꓱꓽ ꓛꓰ ꓢꓲ ꓒꓽ ꓢꓯꓸ ꓔꓬ ꓟ ꓥꓪ ꓠꓴꓽ ꓐꓹ ꓐ ꓥꓪ ꓠꓴꓽ ꓪꓴ-ꓢ ꓠꓴ ꓔꓯ ꓫꓸ ꓟꓳ꓿ ꓠꓬꓲꓸ ꓠꓬꓲ ꓗꓪ ꓛꓲ ꓢꓯꓸ ꓔꓬ ꓪˍ ꓟ ꓕꓱ ꓟ ꓠꓬ ꓪꓴ-ꓢ ꓠꓴ ꓣꓱꓽ ꓛꓰ ꓪꓴ-ꓢ ꓠꓴ ꓠꓵ ꓠꓲꓹ ꓗꓪ ꓐꓰ ꓥꓳ꓿ ꓖꓳ ꓡꓱ ꓠꓬꓲ ꓠꓬꓲꓸ ꓠꓬꓲ ꓕꓱ ꓡꓱ ꓥꓪ ꓠꓴꓽ ꓧꓪꓽ ꓗꓳ ꓓꓱꓽ ꓗꓪ ꓕꓱ ꓡꓱ ꓢꓯꓸ ꓔꓬ ꓐ ꓡ ꓠꓹ ꓟ ꓠꓬ ꓧꓪꓽ ꓗꓳ ꓓꓱꓽ ꓗꓪ ꓟ ꓜꓽ ꓓꓴ ꓓꓳ ꓓꓴ ꓜꓽ ꓢꓲ ꓢꓯꓸ ꓔꓬ ꓐ ꓡ ꓟ ꓥꓳ꓿ ꓦ ꓕꓲ ꓒꓳꓹ ꓗꓪ ꓢꓯꓼ ꓙꓳ ꓠꓹ ꓟ ꓦ ꓗꓪ ꓧꓪꓸ ꓡꓰˍ ꓟ ꓦ ꓗꓪ ꓕꓱ ꓡꓱ ꓥꓪ ꓠꓴ ꓕꓱ ꓡꓱ ꓠꓴ ꓐꓲ ꓙꓻ ꓡꓯꓽ ꓘꓳˍ ꓟ ꓠꓬ ꓠꓴ ꓐꓯ ꓘꓶꓽ ꓗꓪ ꓐꓰ ꓥꓳ꓿ ꓖꓳ ꓡꓱ ꓠꓬꓲ ꓠꓬꓲꓸ ꓠꓬꓲ ꓟꓳꓼ ꓡꓳ ꓝꓲꓸ ꓗꓪ ꓠꓴ ꓐꓯ ꓘꓶꓽ ꓗꓪ ꓐꓰ ꓕꓱ ꓡꓱ ꓢꓯꓼ ꓖꓶ ꓡꓯꓽ ꓘꓳ ꓠꓹ ꓟ ꓕꓱ ꓗꓪ ꓟꓸ ꓟꓲ ꓕꓱ ꓡꓱ ꓠꓬꓲꓽ ꓝꓲꓸ ꓗꓪ ꓐꓰ ꓕꓱ ꓡꓱ ꓢꓯꓼ ꓖꓶ ꓡꓯꓽ ꓘꓳ ꓠꓹ ꓟ ꓬꓰˍ ꓥꓳ꓿ ꓖꓳ ꓡꓱ ꓠꓬꓲ ꓐꓹ ꓐ ꓪꓴ-ꓢ ꓠꓴ ꓢꓲꓽ ꓫꓬ ꓟ ꓦ ꓪꓽ ꓠꓬꓲˍ ꓟ ꓢꓯꓼ ꓧꓳꓽ ꓖꓶ ꓡ ꓢꓲ ꓠꓬꓲ ꓥꓪ ꓚꓲ ꓛꓬ ꓔꓯˍ ꓟꓲ ꓠꓴ ꓢꓲꓽ ꓫꓬ ꓟ ꓦ ꓢꓯꓼ ꓪꓽ ꓗꓪ ꓐꓰ ꓬꓲꓼ ꓤ ꓠꓬꓲ ꓤ ꓐꓴ ꓣꓱꓽ ꓬꓯꓼ ꓡꓳ ꓫꓵꓽ ꓐꓯ ꓘꓶꓽ ꓐꓯ ꓖꓶ ꓐ ꓡ ꓠꓹ ꓟ ꓠꓴ ꓡꓰ ꓬꓲꓻ ꓙ ꓡꓯ꓿ ꓠ ꓠꓹ ꓢꓴ ꓔꓯˍ ꓟꓲ ꓢꓲꓽ ꓫꓬ ꓟ ꓦ ꓡꓰ ꓬꓲꓼ ꓠꓬꓲꓸ ꓖꓶ ꓟꓸ ꓖꓶ ꓢꓲ ꓠꓴ ꓐꓯ ꓘꓶꓽ ꓔꓯ ꓙꓽ ꓜꓲꓼ ꓡꓰ ꓔꓳꓽ ꓡꓰ ꓢꓷꓸ ꓡꓰ ꓝꓲ ꓢꓲ ꓠꓴ ꓐꓯ ꓘꓶꓽ ꓔꓯ ꓒꓵꓽ ꓛꓳ ꓢꓲ ꓠꓬꓲ ꓥꓪ ꓠꓴꓽ ꓜꓶꓻ ꓦꓬꓼ ꓠꓬꓲ ꓗꓪ ꓪꓴ-ꓢ ꓠꓴ ꓟꓲ ꓓꓳꓽ ꓓꓳ ꓡ ꓝꓲ ꓠꓴ ꓶꓼ ꓥꓳꓽ ꓙꓱꓽ ꓖꓶ ꓡꓯ ꓐꓰ ꓠꓴ ꓐꓯ ꓘꓶꓽ ꓢꓳ ꓠꓹ ꓟ ꓐꓰ ꓪꓴꓽ ꓓꓰꓽˍ ꓟ ꓶꓼ ꓤ ꓫꓱꓹ ꓤ ꓙꓵꓽ ꓬꓰ-ꓢꓴ ꓟꓲ ꓗꓪ ꓐꓰ ꓐꓹ ꓐ ꓠꓴ ꓔꓯ ꓓꓰꓽˍ ꓥꓳ꓿ ꓕꓱ ꓡꓱ ꓒꓬꓱꓼ ꓡ ꓝꓲ ꓥ ꓪ꓿ ꓖꓳ ꓡꓱ ꓠꓬꓲ ꓣꓳ ꓠꓬꓲꓸ ꓠꓬꓲ ꓟꓸ ꓟꓲ ꓕꓱ ꓠꓬꓲꓽ ꓝꓲꓸ ꓗꓪ ꓐꓰ ꓕꓱ ꓡꓱ ꓢꓳ ꓙ ꓡꓯꓽ ꓘꓳ ꓠꓹ ꓟ ꓟꓸ ꓟꓲ ꓬꓲ ꓕꓲ ꓟꓳꓽ ꓐꓯ ꓠꓬ ꓥ꓿ ꓟꓸ ꓟꓲ ꓓꓵ ꓐꓯ ꓠꓬ ꓪꓴ-ꓢ ꓟꓲꓽ ꓬꓰ ꓟꓽ ꓐ ꓡ ꓝꓲˍ ꓟ ꓗꓽ ꓔ ꓓꓴ ꓢ ꓫꓵꓽ ꓐꓯ ꓢꓲ ꓕꓱ ꓡꓱ ꓢꓳ ꓠꓲꓹ ꓫꓵˍ ꓥ ꓐꓯ ꓥ꓿ ꓣꓳ ꓠꓬꓲꓸ ꓠꓬꓲ ꓟꓳꓼ ꓡꓳ ꓗꓪ ꓪꓴ-ꓢ ꓐꓯ ꓘꓶꓽ ꓢꓳ ꓠꓹ ꓟ ꓠꓬ ꓥ꓿ ꓔꓯ ꓗꓪ ꓢꓳ ꓣꓳ ꓵ ꓗꓷ ꓟ ꓥ ꓣꓳ ꓟ ꓕꓳ ꓕꓲ ꓕꓱ 16 ꓝꓲˍ ꓐꓰ ꓬꓳ-ꓦ ꓕꓳ ꓗꓴꓸ ꓕꓱ ꓡꓲ ꓝꓲꓸ ꓗꓪ ꓙꓳˍ ꓟ ꓟꓸ ꓟꓲ ꓕꓱ ꓟ ꓗꓪ ꓐꓰ ꓟꓸ ꓟꓲ ꓕꓲ ꓟꓳꓽ ꓔꓯ ꓠꓬꓲ ꓥ ꓪꓴ-ꓢ ꓟꓲꓽ ꓬꓰ ꓟꓽ ꓐ ꓡ ꓝꓲˍ ꓟ ꓗꓽ ꓔ ꓓꓴ ꓢ ꓫꓵꓽ ꓐꓯ ꓢꓲ ꓕꓱ ꓡꓱ ꓢꓳ ꓠꓲꓹ ꓫꓵˍ ꓥ꓿ ꓮ ꓕꓯ ꓠꓬꓲꓸ ꓠꓬꓲ ꓕꓱ ꓟ ꓐꓯ ꓘꓶꓽ ꓕꓱ ꓟ ꓥ ꓕꓱ ꓡꓱ ꓢ ꓫꓵꓽ ꓕꓱ ꓟ ꓠꓽ ꓠꓲ ꓠꓬꓲꓸ ꓠꓬꓲ ꓣꓳ ꓕꓱ ꓘꓴ ꓜꓲ ꓞꓳ ꓕꓱ ꓟ ꓗꓪ ꓕꓱ ꓡꓱ ꓢ ꓫꓵꓽ ꓟ ꓙꓳˍ ꓠꓬꓲ ꓥꓪ ꓕꓱ ꓟ ꓔꓯ ꓢꓯꓼ ꓖꓶˍ ꓟ ꓕꓱ ꓡꓱ ꓬꓲꓼ ꓠꓬꓲꓸ ꓖꓶˍ ꓐꓯˍ ꓟ ꓟꓽ ꓥ ꓥ꓿ ꓠꓬꓲꓸ ꓠꓬꓲ ꓣꓳ ꓘꓴ ꓜꓲ ꓞꓳ ꓗꓪ ꓕꓱ ꓡꓱ ꓫꓵꓽ ꓟꓽ ꓙꓳˍ ꓟꓽ ꓙꓳˍ ꓥ ꓟꓲ ꓕꓱ ꓡꓱ ꓫꓵꓽ ꓔꓯ ꓣꓳ ꓜ ꓟꓴ ꓢꓲ ꓠꓲ ꓟꓲꓽ ꓕꓯꓽ ꓢꓲ ꓪꓴ-ꓢ ꓟꓲꓽ ꓬꓰˍ ꓟ ꓗꓪ ꓫꓵꓽ ꓗꓽ ꓔ ꓓꓴ ꓟꓽ ꓙꓳ ꓥ꓿ ꓘꓶꓻ ꓡꓶꓽ ꓓꓴ ꓟꓽ ꓙꓳ ꓪꓴ-ꓢ ꓟꓲꓽ ꓗꓪ ꓟꓬꓹ ꓢꓯꓼ ꓕꓵꓼ ꓐ ꓡ ꓠꓹ ꓟ ꓬꓰ ꓐ ꓡ ꓠꓹ ꓟ ꓕꓱ ꓡꓱ ꓥ ꓢꓯꓼ ꓖꓶ ꓡꓯꓽ ꓘꓳˍ ꓟ ꓬꓲꓼ ꓠꓬꓲꓸ ꓖꓶ ꓡꓯꓽ ꓘꓳˍ ꓟ ꓥ ꓐꓯ ꓓꓴ ꓟ ꓥ꓿ ꓮ ꓕꓽ ꓠꓬꓲꓸ ꓠꓬꓲ ꓔꓱ ꓗꓪ ꓢꓲ ꓒꓽ ꓬꓰ-ꓢꓴ ꓟꓲ ꓠꓯ ꓕꓱ ꓟ ꓗꓪ ꓔꓬ ꓕꓯ ꓥ꓾ ꓢꓲ ꓒꓽ ꓬꓰ-ꓢꓴ ꓟꓲ ꓠꓯ ꓕꓱ ꓟ ꓗꓪ ꓔꓬ ꓕꓯ ꓬꓲ ꓟꓲꓽ ꓬꓰ ꓝꓲ ꓠꓹ ꓟ ꓬꓲ ꓛꓳꓽ ꓒꓯꓹ ꓕꓱ ꓡꓱ 12 ꓣꓳ ꓢꓲ ꓗꓷꓳ ꓕꓱ ꓐꓯˍ ꓥ꓿ 12 ꓣꓳ ꓢꓲ ꓢꓲ ꓕꓱ ꓡꓱ ꓪꓴ-ꓢ ꓟꓲꓽ ꓗꓪ ꓕꓱ ꓡꓱ ꓣꓱꓽ ꓬꓰˍ ꓟ ꓥꓳ꓿ ꓮ ꓕꓯ ꓖꓳ ꓗꓸ ꓠꓯꓸˍ ꓟꓲ ꓕꓱ ꓗꓪ ꓡꓴꓽ ꓘꓹ ꓕꓳ ꓶ ꓗꓪ ꓥ꓾ ꓡꓴꓽ ꓘꓹ ꓕꓳ ꓶ 10 ꓕꓱ 1 ꓝꓲꓸ ꓗꓪ ꓔꓱꓹ ꓠꓬꓲ ꓕꓯ ꓖꓳ ꓗꓸ ꓠꓯꓸˍ ꓟꓲ ꓬꓲ ꓛꓳꓽ ꓒꓯꓹ 70 ꓣꓳ ꓔꓯ ꓢꓲ ꓢꓲ ꓠꓲ ꓥ꓾ ꓠꓬꓲꓽ ꓣꓳ ꓠꓬꓲꓽ ꓣꓳ ꓔꓯ ꓕꓱ ꓡꓱ ꓝꓲ ꓢꓲ ꓠꓲ ꓥ ꓕꓲ ꓟꓵꓽ ꓡꓰ ꓕꓲ ꓟꓵꓽ ꓗꓪ ꓕꓱ ꓡꓱ ꓕꓲ ꓖ ꓡꓰ ꓕꓲ ꓖ ꓗꓪ ꓪꓴ-ꓢ ꓟꓲꓽ ꓬꓰ ꓠꓹ ꓟ ꓥ ꓢꓲ ꓒꓽ ꓬꓰ-ꓢꓴ ꓡꓰ ꓕꓱ ꓡꓱ ꓝꓲ ꓩꓴ ꓗꓷ ꓥ ꓐꓰ ꓕꓱ ꓡꓱ ꓐꓯ ꓔ ꓟ ꓥꓳ ꓥ꓿ ꓖꓳ ꓡꓱ ꓠꓬꓲ ꓔꓱ ꓗꓪ ꓟ-ꓕꓲ-ꓕꓳ 28 ꓕꓱ ꓗꓪ ꓥ꓾ ꓟ-ꓕꓲ-ꓕꓳ 28 ꓕꓱ 19、20 ꓗꓪ ꓖꓳ ꓗꓪ ꓔꓱꓹ ꓠꓬꓲ ꓕꓯ ꓠꓬ ꓢꓲ ꓒꓽ ꓬꓰ-ꓢꓴ ꓡꓰ ꓠꓬꓲꓸ ꓠꓬꓲ ꓬꓲ ꓔꓯ ꓙꓵꓻ ꓢꓴ ꓐꓴ ꓥ꓾ ꓬꓰ-ꓢꓴ ꓙꓲ-ꓢꓴ ꓔꓯ ꓙꓵꓻ ꓢꓴ ꓬꓲ ꓔꓯ ꓦ ꓡꓱ ꓢꓴ ꓬꓲ ꓢꓲ ꓤ ꓐꓴ ꓠꓬ ꓟꓵꓽ ꓗꓴꓹ ꓓꓵ ꓓꓵ ꓗꓪ ꓙꓰ ꓕꓱ ꓡꓱ ꓐꓯˍ ꓥ꓿ ꓮ ꓢꓴ ꓑꓸ ꓖꓶ ꓓꓳ ꓫꓱꓹ ꓓꓳ ꓟꓲꓽ ꓬꓰ ꓠ ꓔ ꓐꓯˍ ꓟ ꓡꓰ ꓐꓰ ꓟꓵꓽ ꓗꓳꓹ ꓓꓵ ꓗꓪ ꓙꓰ ꓢꓲ ꓠꓬꓲ ꓞꓳ ꓫꓵꓽ ꓞꓳ ꓙꓲꓽ ꓐꓴ ꓔꓯ ꓟꓸ ꓖꓶ ꓙꓲ ꓢꓲ ꓦ ꓡꓱ ꓡ ꓢꓴ ꓔꓯ ꓠꓬ ꓐꓹ ꓐ ꓮꓸ ꓐꓲ ꓢꓲꓽ ꓫꓬ ꓟ ꓦ ꓟꓲ ꓗꓪ ꓐꓰ ꓗꓳ ꓓꓱ ꓔꓲꓹ ꓖꓶ ꓕꓱ ꓡꓱ ꓐꓰ ꓠꓲ ꓕꓵꓼ ꓪꓽ ꓣꓳ ꓔꓯ ꓖꓶ ꓔ ꓟ ꓥꓳ ꓥ꓿ ꓖꓳ ꓟ ꓡꓰ ꓐꓰ ꓠꓬꓲꓸ ꓠꓬꓲ ꓥ ꓕꓲ ꓚ ꓡꓰ ꓕꓲ ꓚ ꓕꓲ ꓜꓶ ꓡꓰ ꓕꓲ ꓜꓶ ꓗꓪ ꓥ ꓕꓱ ꓡꓱ ꓟꓲꓽ ꓬꓰ ꓢꓲ ꓠꓬꓲ ꓠꓬꓲꓸ ꓠꓬꓲ ꓣꓳ ꓔꓬ ꓖꓴ ꓗꓪˍ ꓟꓲ ꓕꓱ ꓡꓱ ꓧꓪꓽ ꓒꓴ ꓟꓲ-ꓫꓲ-ꓠꓷ-ꓣꓲ ꓐꓴ ꓥ ꓕꓱ ꓗꓪ ꓟꓸ ꓒ ꓟꓳꓽ ꓥ ꓟꓸ ꓒ ꓓ-ꓪꓵ ꓬꓰ ꓑ ꓐꓴ ꓥ ꓬꓲ ꓪꓽ ꓗꓪ ꓐꓰ ꓥ ꓣꓳ ꓟꓵꓽ ꓗꓪ ꓫꓸ ꓟ ꓟꓵꓽ ꓗꓪ ꓕꓱ ꓡꓱ ꓙꓰ ꓢꓲ ꓠꓬꓲ ꓕꓲ ꓚ ꓡꓰ ꓕꓲ ꓚ ꓪꓴ-ꓢ ꓶꓼ ꓓꓳ ꓫꓵꓹ ꓓꓳ ꓟꓸ ꓖꓶ ꓢꓲ ꓠꓬꓲ ꓣꓳ ꓔꓬ ꓖꓴ ꓗꓪˍ ꓟꓲ ꓥ ꓢꓯꓼ ꓟꓬ ꓝꓸ ꓟ ꓶꓼ ꓓꓳ ꓫꓵꓹ ꓓꓳ ꓛꓲ ꓡ ꓢꓲ ꓠꓬꓲ ꓠꓬꓲꓸ ꓠꓬꓲ ꓣꓳ ꓥ ꓟꓲ ꓢꓲ ꓒꓽ ꓬꓰ-ꓢꓴ ꓙꓲ-ꓢꓴ ꓔꓯ ꓢꓷꓸ ꓡꓰˍ ꓠꓬꓲ ꓥꓳ ꓡꓰ ꓪꓴ-ꓢ ꓔꓯ ꓮꓽ ꓘꓶꓸ ꓫꓸ ꓟꓳ ꓥ꓿ ꓮ ꓡꓲ ꓠꓬꓲ ꓕꓱ ꓡꓱ ꓣꓳ ꓟꓵꓽ ꓗꓪ ꓪꓴ-ꓢ ꓟꓲꓽ ꓬꓰ ꓡ ꓢꓴ ꓐꓴ ꓕꓯꓽ ꓢꓲ ꓗꓪˍ ꓟꓲ ꓥ ꓪꓴ-ꓢ ꓡꓰ ꓶꓼ ꓥꓳ ꓙꓱ ꓖꓶ ꓝꓲ꓿ ꓮ ꓕꓽ ꓠꓬꓲꓸ ꓠꓬꓲ ꓕꓱ ꓗꓪ ꓟꓸ ꓒ ꓟꓴꓽ ꓐꓴ ꓕꓲ ꓦꓲ ꓠꓬ ꓬꓲ ꓮ ꓑ ꓐꓴ ꓬꓲ ꓪꓽ ꓥ ꓡꓱ ꓪꓴ-ꓢ ꓟꓲꓽ ꓬꓰ ꓢꓲ ꓕꓱ ꓗꓳꓸ ꓡ ꓮ ꓟꓶ ꓣꓳ ꓐꓰ ꓣꓳ ꓔ ꓔꓲ ꓟꓲ ꓕꓲ ꓪꓺꓼ ꓕꓱ ꓡꓱ ꓔꓬ ꓢꓲ ꓣꓳ ꓔꓯ ꓢꓯꓼ ꓖꓶ ꓔꓬ ꓥ ꓣꓳ ꓔ ꓔꓲ ꓕꓱ ꓡꓱ ꓥ ꓕꓲ ꓪꓺꓼ ꓕꓱ ꓡꓱ ꓔꓬ ꓟꓶ ꓟ ꓑꓶꓸ ꓓꓴˍ ꓟꓲ ꓮꓽ ꓘꓶꓸ ꓫꓸ ꓟꓳ ꓐꓰ ꓕꓱ ꓡꓱ ꓐꓯˍ ꓥꓳ ꓥ꓿ ꓮ ꓕꓯ ꓖꓳ ꓟ ꓡꓰ ꓐꓰ ꓥ ꓠꓬꓲꓸ ꓠꓬꓲ ꓪꓴ-ꓢ ꓟꓲꓽ ꓬꓰ ꓠꓹ ꓟ ꓕꓱ ꓡꓱ ꓕꓲ ꓖ ꓡꓰ ꓕꓲ ꓖ ꓗꓪ ꓥ ꓪꓴ-ꓢ ꓐꓯ ꓘꓶꓽ ꓢꓳ ꓔꓬ ꓢꓴ ꓞꓳ ꓫꓵꓽ ꓞꓳ ꓙꓲꓽ ꓐꓴˍ ꓟꓲ ꓮꓽ ꓟꓯꓹ ꓙꓳˍ ꓟ ꓥꓳ ꓥ꓿ ꓮꓸ ꓫꓵ ꓑꓶꓸ ꓓꓴ ꓐꓯ ꓠꓬ ꓢꓳ ꓕꓽ ꓬꓰ-ꓢꓴ ꓝꓲ ꓘꓶꓽ ꓔꓯ ꓒꓵꓽ ꓛꓳ ꓢꓲ ꓥ ꓪꓴ-ꓢ ꓟꓲꓽ ꓬꓰ ꓠꓹ ꓟ ꓶꓼ ꓓꓳ ꓫꓱꓹ ꓓꓳ ꓟꓲꓽ ꓬꓰ ꓠꓹ ꓟ ꓕꓱ ꓡꓱ ꓟꓸ ꓟꓲ ꓢꓳ ꓦꓲ ꓗꓪ ꓢꓳ ꓢꓲ ꓙꓽ ꓖꓶ ꓔꓬ ꓢꓴ ꓐꓴˍ ꓟꓲ ꓕꓱ ꓡꓱ ꓮꓽ ꓟꓯꓹ ꓙꓳˍ ꓟ ꓥꓳ꓿ ꓮ ꓕꓯ ꓕꓱ ꓡꓱ ꓕꓲ ꓟ ꓟ ꓕꓲ ꓐꓱ ꓠꓬ ꓥ ꓘꓴ ꓜꓲ ꓞꓳ ꓔꓶ ꓢꓲ ꓠꓬꓲ ꓪꓴ-ꓢ ꓟꓲꓽ ꓬꓰ ꓔꓬ ꓢꓴˍ ꓟꓲ ꓮꓽ ꓟꓬꓹ ꓙꓳˍ ꓟ ꓥꓳ ꓥ꓿ ꓣꓳ ꓚꓲ ꓛꓬ ꓟꓵꓽ ꓗꓪ ꓐꓰ ꓓꓳ ꓢꓲ ꓢꓴ ꓟꓵꓽ ꓗꓪ ꓟꓲꓽ ꓬꓰ ꓠꓬꓲˍ ꓟ ꓢꓴ ꓚꓬ ꓝꓲ ꓗꓪ ꓕꓱ ꓡꓱ ꓟꓲꓽ ꓬꓰ ꓠꓬꓲˍ ꓟ ꓟꓲ ꓙꓳˍ ꓟ ꓥꓳ ꓥ꓿ ꓮ ꓡꓲ ꓠꓬꓲ ꓕꓲ ꓐꓱ ꓠꓬ ꓙꓲꓳ ꓶꓼ ꓓꓳ ꓫꓱꓹ ꓓꓳ ꓟꓲꓽ ꓬꓰꓳ ꓥ꓿ ꓢꓴ ꓡꓰ ꓗꓸ ꓧꓪ ꓢꓲ ꓢꓴ ꓟꓵꓽ ꓗꓪ ꓶꓼ ꓓꓳ ꓫꓱꓹ ꓓꓳ ꓟꓲꓽ ꓬꓰ ꓢꓴ ꓔꓯ ꓢꓰꓼ ꓗꓷꓳ ꓫꓵꓽ ꓥꓳ ꓡꓰ ꓟꓶꓽ ꓬꓰꓳ ꓫꓵꓽ ꓥ꓿ ꓕꓱ ꓡꓱ ꓫꓵꓽˍ ꓟꓲ ꓙꓳˍ ꓥꓳ ꓥꓳ ꓡꓰ ꓟꓲ ꓠꓯ ꓗꓪ ꓣꓳ ꓟꓽ ꓢꓷꓸ ꓥ꓿ ꓧꓶꓸ ꓕꓯ ꓟ ꓦꓬꓼ ꓧꓶꓸ ꓕꓯ ꓟꓸ ꓒ ꓒꓴ ꓠꓯꓹ ꓟꓲ ꓕꓲ ꓧꓪꓹ ꓐꓯˍ ꓥ꓿ ꓧꓪꓽ ꓠꓯ ꓟꓵꓽ ꓗꓪ ꓕꓱ ꓡꓱ ꓟꓸ ꓬꓲ ꓢꓲ ꓠꓬꓲ ꓥ ꓖꓳ ꓗꓪ ꓶꓼ ꓓꓳ ꓫꓱꓹ ꓓꓳ ꓟꓸ ꓢꓴ ꓮꓽ ꓙꓵ ꓔꓯ ꓕꓱ ꓡꓱ ꓢꓰꓼ ꓗꓷꓳ ꓐꓱ ꓫꓵꓽ ꓥ꓿ ꓕꓱ ꓡꓱ ꓙꓳˍ ꓥ꓿ ꓮ ꓡꓲ ꓠꓬꓲ ꓠꓬꓲꓸ ꓠꓬꓲ ꓕꓲ ꓐꓱ ꓠꓬ ꓶꓼ ꓓꓳ ꓫꓱꓹ ꓓꓳ ꓟꓲꓽ ꓬꓰˍ ꓟ ꓗꓪ ꓗꓸ ꓧꓪ ꓓꓴ ꓬꓲ ꓫꓵꓹ ꓙꓰ ꓔꓳꓹ ꓜꓳꓽ ꓡ ꓕꓯ ꓥ ꓙꓲ ꓣꓳ ꓓꓴ ꓕꓱ ꓡꓱ ꓙꓳˍ ꓕꓯ ꓪꓴ-ꓢ ꓟꓲꓽ ꓬꓰ ꓠꓲꓹ ꓟꓽ ꓫꓵ ꓥ ꓬꓰ ꓟꓽ ꓑꓶꓸ ꓢꓲ ꓠꓬꓲ ꓪꓴ-ꓢ ꓟꓲꓽ ꓟꓽ ꓬꓰ ꓕꓱ ꓡꓱ ꓠꓽ ꓬꓰ ꓢꓴˍ ꓟꓲ ꓕꓱ ꓡꓱ ꓮꓽ ꓟꓬꓹ ꓙꓳˍ ꓟ ꓥꓳ ꓥ꓿ ꓟꓲ ꓠꓯ ꓕꓱ ꓟ ꓗꓪ ꓥ꓿ ꓮ ꓡꓲ ꓠꓬꓲ ꓠꓬꓲꓸ ꓠꓬꓲ ꓟꓲ ꓠꓯ ꓕꓱ ꓟ ꓗꓪ ꓔꓬ ꓕꓯ ꓠꓯꓹ ꓠꓬ ꓥ ꓜꓻ ꓠꓬꓲ ꓫꓵꓽ ꓠꓬꓲ ꓓꓳ ꓬꓲ ꓫꓵꓹ ꓙꓰ ꓮꓽ ꓟꓬꓹ ꓫꓵꓽ ꓕꓱ ꓡꓱ ꓔꓳꓹ ꓜꓳꓽˍ ꓟ ꓥꓳ꓿ ꓪꓴ-ꓢ ꓟꓲꓽ ꓬꓰ ꓢꓴ ꓐꓴ ꓗꓳ ꓡꓳ ꓗꓪˍ ꓟꓲ ꓢꓲ ꓜꓽ ꓐꓴ ꓗꓳ ꓡꓳ ꓗꓪˍ ꓟꓲ ꓥ꓿ ꓪꓴꓸ ꓟ ꓑꓶꓸ ꓓꓴ ꓢꓲ ꓒꓽ ꓬꓰ-ꓢꓴˍ ꓟꓲ ꓕꓱ ꓡꓱ ꓥꓳ ꓥ꓿ ꓟꓲ ꓠꓯ ꓕꓱ ꓟ ꓗꓪ ꓔꓬ ꓕꓯ ꓢꓲ ꓒꓽ ꓬꓰ-ꓢꓴ ꓔꓯˍ ꓟꓲ ꓤꓹ ꓠꓬꓲ ꓓꓴ ꓫꓵꓽ ꓠꓬꓲ ꓓꓴ ꓘꓶꓻ ꓥ ꓬꓲ ꓔꓯ ꓕꓱ ꓡꓱ ꓫꓵꓽ ꓮꓽ ꓟꓬꓹ ꓫꓵꓽ ꓕꓱ ꓡꓱ ꓔꓳꓹ ꓜꓳꓽ ꓢꓲ ꓬꓲ ꓟꓶꓽ ꓗꓪ ꓠꓽ ꓠꓲ ꓬꓲ ꓔꓯ ꓧꓪꓽ ꓗꓳ ꓓꓵꓽ ꓡꓰ ꓢꓰꓼ ꓗꓷ ꓗꓪ ꓛꓲ ꓕꓱ ꓡꓱ ꓫꓵꓽ ꓔꓳꓹ ꓜꓳꓽ ꓗꓷ ꓟ ꓥꓳ ꓥ꓿ ꓖꓳ ꓟ ꓑꓶꓸ ꓓꓴ ꓠꓬꓲꓸ ꓠꓬꓲ ꓣꓳ ꓔꓯˍ ꓟꓲ ꓕꓱ ꓡꓱ ꓟꓽ ꓔꓳꓹ ꓜꓳꓽ ꓡ ꓐꓯ ꓟꓽ ꓠ ꓥ꓿ ꓪꓴꓸ ꓡꓰ ꓠꓬꓲ ꓠꓬꓲꓸ ꓠꓬꓲ ꓣꓳ ꓔꓯ ꓢꓲ ꓒꓽ ꓝꓲ ꓘꓶꓽ ꓙꓳˍ ꓟ ꓡꓰ ꓐꓰ ꓪꓴ-ꓢ ꓟꓲꓽ ꓬꓰ ꓠ ꓔ ꓟ ꓗꓪ ꓣꓳ ꓔꓯ ꓗꓽ ꓔ ꓓꓴ ꓬꓰ ꓟꓽ ꓐ ꓡ ꓝꓲˍ ꓟ ꓥ ꓕꓱ ꓡꓱ ꓢ ꓫꓵꓽ ꓐꓯ ꓢꓲ ꓠꓲ ꓕꓱ ꓡꓱ ꓢꓪꓸ ꓥꓳ꓿ ꓖꓳ ꓡꓱ ꓠꓬꓲ ꓬꓲ ꓪꓴꓸ ꓕꓲ ꓫꓵꓽ ꓠꓬ ꓕꓱ ꓗꓪ ꓬ-ꓗꓴ ꓕꓳ 4 ꓕꓱ ꓾ꯌꯥꯀꯨ ꓕꓳ 4 ꓕꓱ 6 ꓝꓲꓸ ꓗꓪ ꓥ꓿ ꓖꓳ ꓡꓱ ꓥ ꓟꓲ ꓪꓴ-ꓢ ꓠꓬ ꓪ ꓜꓲ ꓪꓴꓽˍ ꓟ ꓣꓱꓽ ꓛꓰ ꓖꓶ ꓡ ꓡꓳ꓿ ꓖꓳ ꓡꓱ ꓠꓬꓲ ꓢꓲꓽ ꓫꓬ ꓕꓳ ꓶ ꓗꓪ ꓪꓴ-ꓢ ꓠꓬ ꓠꓲꓹ ꓘꓹ ꓢꓴ ꓔꓯ ꓔꓳꓹ ꓢꓲ ꓙ ꓣꓳ ꓢꓴ ꓔꓯ ꓣꓱꓽ ꓛꓰ ꓖꓶˍ ꓡꓳ ꓐꓯˍ ꓡꓳ ꓥ꓿ ꓖꓳ ꓡꓱ ꓠꓬꓲ ꓠꓬꓲꓸ ꓠꓬꓲ ꓣꓳ ꓔꓯ ꓪꓴ-ꓢ ꓟꓲꓽ ꓬꓰ ꓟꓽ ꓐ ꓡ ꓟ ꓗꓽ ꓔ ꓓꓴ ꓬꓲ ꓪꓴꓸ ꓕꓲ ꓫꓵꓽ ꓠꓬ ꓘꓶꓽ ꓘꓹ ꓠꓲꓹ ꓘꓹ ꓟ ꓥꓳ ꓥ꓿ ꓖꓳ ꓡꓱ ꓠꓬꓲ ꓠꓬꓲꓸ ꓠꓬꓲ ꓪꓴ-ꓢ ꓟꓲꓽ ꓬꓰ ꓢꓴ ꓐꓴ ꓟꓲ ꓥꓳ꓾ ꓢꓲ ꓤ ꓐꓴˍ ꓟꓲ ꓥꓳ ꓥ꓿ ꓠꓬꓲꓸ ꓠꓬꓲ ꓕꓲ ꓣꓳ ꓕꓲ ꓣꓳ ꓠꓬ ꓟꓽ ꓫꓱꓸ ꓡꓯꓽ ꓘꓳ ꓥ꓿ ꓖꓳ ꓡꓱ ꓠꓬꓲ ꓕꓲ ꓐꓱ ꓠꓬ ꓠꓲꓹ ꓟ ꓟꓴ ꓢꓴˍ ꓟꓲ ꓙꓳˍ ꓥꓳ꓾ ꓠꓲꓹ ꓟ ꓵ ꓢꓴˍ ꓟꓲ ꓙꓳˍ ꓥꓳ꓿ ꓖꓳ ꓡꓱ ꓠꓬꓲꓸ ꓠꓬꓲ ꓕꓱ ꓗꓪ ꓙꓳˍ ꓐꓯˍ ꓟ ꓟꓽ ꓥ ꓥ꓿ ꓖꓳ ꓡꓱ ꓠꓬꓲ ꓕꓲ ꓣꓳ ꓕꓲ ꓣꓳ ꓬꓲ ꓫꓱꓽ ꓠꓬꓲ ꓟꓽ ꓫꓱꓸ ꓡꓯꓽ ꓘꓳˍ ꓐꓯ ꓠꓬꓲ ꓥ꓿ ꓖꓳ ꓟ ꓑꓶꓸ ꓓꓴ ꓮꓽ ꓢꓳ ꓕꓯ ꓬ-ꓗꓴ ꓕꓳ ꓗꓪ ꓐꓯ ꓠꓬ ꓘꓶꓽ ꓘꓹ ꓢꓴ ꓔꓯ ꓠꓬ ꓗꓽ ꓔ ꓥꓳ꓾ ꓙ ꓣꓳ ꓢꓴ ꓔꓯ ꓠꓽ ꓣꓱꓽ ꓛꓰ ꓖꓶˍ ꓡꓳ ꓕꓱ ꓡꓱ ꓐꓯˍ ꓥ꓿ 1 ꓒꓲ-ꓕꓱ ꓕꓳ 5 ꓕꓱ 5 ꓝꓲꓸ ꓗꓪˍ ꓟꓲ ꓣꓱꓽ ꓙ ꓡꓯꓽ ꓘꓳˍ ꓟ ꓗꓪ ꓠꓴ ꓪꓽ ꓮꓽ ꓙꓵ ꓢꓴ ꓠꓬ ꓙ ꓣꓳˍ ꓟ ꓖꓪꓽ ꓔ ꓕꓱ ꓡꓱ ꓐꓯˍ ꓥ꓿ ꓙ ꓣꓳˍ ꓟ ꓖꓪꓽ ꓔ ꓕꓱ ꓡꓱ ꓐꓯˍ ꓕꓲ ꓣꓳ ꓡꓰ ꓕꓲ ꓣꓳ ꓥ꓿ ꓮ ꓕꓯ ꓠꓬꓲꓸ ꓠꓬꓲ ꓕꓱ ꓗꓪ ꓑ ꓫꓬꓼ ꓵ ꓕꓳ 12 ꓕꓱ 3 ꓝꓲꓸ ꓗꓪ ꓔꓱꓹ ꓠꓬꓲ ꓕꓯ ꓮꓽ ꓠꓱ ꓟꓳ-ꓫꓲ ꓟꓸ ꓟꓲ ꓐꓳ ꓔ ꓥ ꓥ꓿ ꓮ ꓕꓯ ꓟꓳ-ꓫꓲ ꓕꓱ ꓟ ꓠꓬ ꓟꓲ ꓠꓯ ꓞꓳ ꓤ ꓙꓲ ꓟ ꓕꓯꓽ ꓢꓲ ꓗꓪ ꓡꓰ ꓐꓯˍ ꓙ ꓣꓳ ꓢꓴ ꓕꓲ ꓣꓳ ꓥ ꓕꓱ ꓡꓱ ꓐꓯˍ ꓥ ꓟꓳ-ꓫꓲ꓿ ꓮ ꓟ ꓑꓶꓸ ꓓꓴ ꓟꓳ-ꓫꓲ ꓠꓬ ꓟꓲ ꓠꓯ ꓞꓳ ꓤ ꓙꓲ ꓟ ꓕꓯꓽ ꓢꓲ ꓗꓪ ꓙ ꓣꓳ ꓢꓴ ꓥ ꓟ ꓡꓰ ꓑꓶꓸ ꓓꓴ ꓪꓴ-ꓢ ꓠꓲ ꓬꓲ ꓔꓯ ꓮꓽ ꓘꓶꓸ ꓣꓱꓽ ꓐꓷˍ ꓐꓰ ꓥ꓿ ꓪꓴ-ꓢ ꓠꓲ ꓬꓲ ꓔꓯ ꓮꓽ ꓘꓶꓸ ꓣꓱꓽˍ ꓥ꓿ ꓬꓲ ꓔꓯ ꓪꓴ-ꓢ ꓠꓲ ꓣꓱꓽ ꓢꓲ ꓠꓲ ꓥ ꓬꓲ-ꓙꓲ-ꓟꓵꓽ ꓗꓪ ꓬꓲ-ꓢꓷ-ꓡꓰ ꓡ ꓞꓳ ꓐꓴ ꓚꓳ ꓑꓸ ꓬꓰ ꓔꓬ ꓕꓯ ꓪꓴ-ꓢ ꓠꓲ ꓬꓲ ꓔꓯ ꓝꓲ ꓢꓲ ꓠꓲ ꓚꓳ ꓑꓸ ꓬꓰˍ ꓟ ꓗꓪ ꓐꓰ ꓬꓲ ꓪꓽ ꓔꓯ ꓧꓳꓽ ꓓꓳ ꓡ ꓝꓲˍ ꓥ꓿ ꓮ ꓕꓯ ꓮꓽ ꓢꓳ ꓬꓲꓻ ꓡꓴꓽ ꓐꓱ ꓠꓲ ꓔꓯ ꓟꓲ ꓥ ꓟꓲꓽ ꓙꓴ ꓗꓪ ꓫꓱꓽ ꓢꓲ ꓠꓲ ꓕꓱ ꓡꓱ ꓫꓱꓽ ꓗꓴꓸ ꓬꓲ ꓝꓲˍ ꓟ ꓥꓳ꓿ ꓕꓱ ꓟ ꓫꓵꓽ ꓑꓶꓸ ꓓꓴ ꓐꓯ ꓠꓬ ꓥ ꓪꓴ-ꓢ ꓡꓰ ꓙ ꓣꓳ ꓢꓴ ꓔꓯ ꓥ ꓛꓵꓽ ꓔꓴˍ ꓟ ꓑꓶꓸ ꓓꓴ ꓙ ꓣꓳ ꓢꓴ ꓔꓯ ꓥ ꓪꓴ-ꓢ ꓡꓰ ꓕꓱ ꓡꓱ ꓣꓱꓽˍ ꓟ ꓥ꓿ ꓮ ꓡꓲ ꓠꓬꓲ ꓚꓵ ꓚꓵ ꓐꓯ ꓠꓬ ꓟꓳ-ꓫꓲ ꓔꓯ ꓔꓱꓹ ꓠꓬꓲ ꓕꓯ ꓬꓲ ꓠꓽ ꓪꓴꓸ ꓡꓰ ꓮꓽ ꓢꓴ ꓐ ꓬꓲ-ꓙꓲ-ꓟꓵꓽ ꓗꓪ ꓥ ꓩ-ꓣꓳ ꓡꓰ ꓬꓲ-ꓢꓷ-ꓡꓰ ꓡ ꓞꓳ ꓐꓴ ꓔꓯ ꓘꓶꓻ ꓙꓲˍ ꓟ ꓚꓳ ꓑꓸ ꓡꓯꓼ ꓒꓯꓹ ꓗꓪ ꓐꓰ ꓧꓳꓽ ꓓꓳ ꓡ ꓕꓯ ꓠꓬ ꓬꓲ ꓠꓽ ꓘꓶꓸ ꓘꓶꓽ ꓘꓹ ꓠ ꓔꓳꓸ ꓫꓵꓽ ꓥꓳ ꓥ꓿ ꓥꓪ ꓠꓽ ꓕꓱ ꓡꓱ ꓬꓰ ꓐ ꓡ ꓢꓴ ꓫꓸ ꓙꓵ ꓟꓶꓽ ꓙꓵ ꓔꓬ ꓟ ꓡ ꓞꓳ ꓔꓯ ꓥꓪ ꓠꓲ ꓕꓱ ꓡꓱ ꓧꓳꓽ ꓓꓳ ꓡꓳ꓿ ꓥꓪ ꓚꓲ ꓛꓬ ꓠꓽ ꓥꓳ ꓡꓰ ꓐꓯ ꓠꓲ ꓬꓲ ꓚꓲ ꓛꓬ ꓚꓵ ꓚꓵ ꓐꓯ ꓠꓬ ꓬꓲ ꓡꓰ ꓘꓶꓽ ꓘꓹ ꓠ ꓔꓳ ꓫꓵꓽ ꓥ ꓐꓱ ꓫꓬ ꓠꓯ ꓥ꓿ ꓖꓳ ꓡꓱ ꓥ ꓟꓲ ꓢꓲꓽ ꓫꓬ ꓕꓳ ꓗꓪ ꓟꓳ-ꓫꓲ ꓬꓲ ꓘꓶꓽ ꓘꓹ ꓔ ꓟ ꓐꓯ ꓥ꓿ ꓟꓲ ꓠꓯ ꓞꓳ ꓤ ꓮꓽ ꓙꓵ ꓟ ꓕꓯꓽ ꓢꓲ ꓗꓪ ꓙ ꓣꓳ ꓢꓴ ꓥ ꓕꓱ ꓡꓱ ꓐꓯ ꓥ꓿ ꓖꓳ ꓟ ꓑꓶꓸ ꓓꓴ ꓮꓽ ꓢꓳ ꓔꓯ ꓣꓳ ꓵ ꓗꓷ ꓟ ꓗꓪ ꓙ ꓣꓳ ꓢꓴ ꓔꓯ ꓠꓬ ꓪꓴ-ꓢ ꓠꓲ ꓣꓱꓽ ꓛꓰ ꓖꓶ ꓐꓯ ꓟ ꓡꓰ ꓐꓰ ꓪꓴ-ꓢ ꓠꓲ ꓬꓲ ꓔꓯ ꓣꓱꓽ ꓢꓲ ꓠꓲ ꓬꓲ-ꓢꓷ-ꓡꓰ ꓡ ꓞꓳ ꓐꓴ ꓔꓯ ꓥ ꓫꓸ ꓙꓵ ꓟꓶ ꓙꓲ ꓟ ꓗꓪ ꓐꓰ ꓕꓱ ꓡꓱ ꓡꓲ ꓙꓲ ꓝꓲ ꓠꓹ ꓟ ꓪꓴ-ꓢ ꓬꓲ ꓔꓯ ꓣꓱꓽ ꓟ ꓔꓯ ꓕꓱ ꓡꓱ ꓡꓳꓸ ꓟꓳ ꓥ ꓥ꓿ ꓖꓳ ꓡꓱ ꓠꓬꓲ ꓕꓱ ꓗꓪ ꓥꓳ ꓙꓱ ꓕꓳ 11 ꓕꓱ 2 ꓝꓲꓸ ꓗꓪ ꓟꓲ ꓘꓶꓽ ꓘꓹ ꓢꓴ ꓠꓽ ꓫꓸ ꓔꓳ ꓡꓰ ꓥꓳ ꓕꓱ ꓐꓯ ꓥ꓿ ꓘꓶꓽ ꓘꓹ ꓢꓴ ꓠꓽ ꓫꓸ ꓔꓳ ꓡꓰ ꓥꓳ꓿ ꓮ ꓕꓯ ꓥꓳ ꓙꓱ ꓕꓳ 16 ꓕꓱ 18 ꓝꓲꓸ ꓗꓪ ꓟꓲ ꓕꓱ ꓡꓱ ꓐꓯ ꓘꓶꓽ ꓘꓹ ꓢꓴ ꓠꓽ ꓓꓳꓽ ꓡꓰ ꓥꓳ ꓕꓱ ꓡꓱ ꓐꓯ ꓥ꓿ ꓘꓶꓽ ꓘꓹ ꓢꓴ ꓧꓪꓸ ꓡꓰ ꓐꓯ ꓟ ꓟꓽ ꓙꓳ ꓥ꓿ ꓠꓬꓲꓸ ꓠꓬꓲ ꓥꓪ ꓢꓯꓼ ꓙꓳ ꓥꓪ ꓓꓻ ꓥꓪ ꓢꓷꓸ ꓐꓯ ꓢꓲ ꓠꓲ ꓘꓶꓽ ꓘꓹ ꓘꓹ ꓬꓲ ꓢꓲ ꓠꓲ ꓧꓪꓸ ꓡꓰ ꓢꓲꓽ ꓬꓰ ꓕꓳ ꓗꓪ ꓟꓽ ꓐꓯ ꓥ꓿ ꓘꓶꓽ ꓘꓹ ꓢꓴ ꓔꓯ ꓠꓽ ꓠꓲ ꓓꓳꓽ ꓡꓰ ꓝꓲˍ ꓥ꓾ ꓙ ꓣꓳ ꓡꓰ ꓝꓲˍ ꓥ꓾ ꓵ ꓡꓰ ꓝꓲˍ ꓥ꓾ ꓙ ꓣꓳ ꓢꓴ ꓔꓯ ꓠꓬ ꓛꓵꓽ ꓔꓴ ꓗꓷˍ ꓥ꓾ ꓧꓪꓸ ꓡꓰ ꓝꓲˍ ꓥ ꓐꓰ ꓐꓯ ꓟ ꓥ꓿ ꓢꓯꓼ ꓕꓳ ꓗꓪ ꓕꓱ ꓡꓱ ꓮꓽ ꓟꓬꓹ ꓗꓪ ꓕꓱ ꓡꓱ ꓐꓯ ꓔ ꓥ꓿ ꓖꓳ ꓡꓱ ꓠꓬꓲ ꓠꓬꓲꓸ ꓠꓬꓲ ꓕꓱ ꓗꓪ 1 ꓢ-ꓟꓴ-ꓬꓲ ꓕꓳ 17 ꓕꓱ ꓗꓪ ꓟꓲ ꓕꓱ ꓡꓱ ꓐꓯ ꓔ ꓥ꓿ ꓪꓽ ꓖꓳ-ꓡꓲ-ꓬ ꓟꓸ ꓟꓲ ꓥꓳ ꓡꓰ ꓖꓳ-ꓡꓲ-ꓬ ꓕꓱ ꓟ ꓠꓬ ꓒꓲ-ꓡꓲ-ꓫꓲ ꓟꓯꓼ ꓢꓲꓽ ꓒ ꓥ꓾ ꓟꓯꓼ ꓢꓲꓽ ꓒ ꓕꓲ ꓣꓳ ꓥꓳ ꓥ꓿ ꓬꓲ ꓠꓬ ꓞꓳ ꓓꓽ ꓟ ꓐꓯˍ ꓥ꓾ ꓢꓯꓼ ꓙꓳ ꓒ ꓕꓲ ꓣꓳ ꓥꓳ ꓥ꓿ ꓮꓽ ꓟ ꓡꓲ ꓔꓯ ꓥꓳ ꓡꓰ ꓧꓪꓸ ꓘꓴ ꓢꓴ ꓟꓽ ꓙꓳ ꓫꓵꓽ ꓥꓳ ꓥ꓿ ꓖꓳ ꓡꓱ ꓠꓬꓲ ꓬꓲ ꓠꓽ ꓓꓻ ꓒ ꓥ ꓟ ꓑꓶꓸ ꓓꓴ꓾ ꓢꓯꓼ ꓙꓳ ꓒ ꓥ ꓟ ꓑꓶꓸ ꓓꓴ꓾ ꓬꓲ-ꓢꓷ-ꓡꓰ ꓡ ꓞꓳ ꓐꓴ ꓔꓯ ꓕꓲ ꓠꓬꓲ ꓡꓰ ꓕꓲ ꓠꓬꓲ ꓥ꓿ ꓬꓲ ꓠꓬ ꓕꓱ ꓡꓱ ꓮ ꓡꓲ ꓐꓯ ꓢꓰꓼ ꓡꓯꓽ ꓘꓳ ꓠꓹ ꓟ ꓬꓲ ꓠꓬ ꓘꓴꓻ ꓔꓬ ꓕꓱ ꓡꓱ ꓐꓯˍ ꓥ꓿ ꓖꓳ ꓡꓱ ꓶꓻ ꓔꓯ ꓓꓶꓽ ꓡꓯꓽ ꓘꓳ ꓑꓶꓸ ꓢꓴ ꓟꓽ ꓙꓳˍ ꓥ꓿ ꓖꓳ ꓡꓱ ꓥ ꓟꓲ ꓮꓽ ꓢꓳ ꓓ-ꓪꓵ ꓥ꓾ ꓓ-ꓪꓵ ꓞꓳ ꓡꓯꓸ ꓤ ꓕꓱ ꓟ ꓠꓽ ꓠꓲ ꓖꓳ-ꓡꓲ-ꓬ ꓕꓱ ꓟ ꓔꓯ ꓬꓲ ꓠꓽ ꓠꓲ ꓬꓲ ꓚꓲ ꓛꓬ ꓢꓯꓼ ꓪ ꓔꓯ ꓟꓽ ꓦ ꓡꓱ ꓐꓳ ꓥ꓿ ꓪꓴ-ꓢ ꓥꓪ ꓐꓰ ꓔꓬ ꓕꓯ ꓠꓽ ꓬꓲ ꓔꓯ ꓧꓪꓸ ꓡꓰ ꓐ ꓡ ꓬꓲ ꓐ ꓡ ꓐꓯˍ ꓟ ꓪꓴ-ꓢ ꓢꓯꓼ ꓔꓯ ꓦ ꓡꓱ ꓐꓳ ꓢꓲ ꓠꓲ ꓮꓽ ꓢꓳ ꓞꓳ ꓓꓽ ꓟ ꓕꓱ ꓟ ꓔꓯ ꓥ꓾ ꓢꓯꓼ ꓙꓳ ꓒ ꓕꓱ ꓟ ꓔꓯ ꓥ ꓡꓳ ꓶꓹ ꓕꓲ ꓟ ꓠꓲ ꓥ ꓧꓪꓸ ꓡꓰˍ ꓥ ꓐꓯˍ ꓥ꓿ ꓮꓸ ꓛꓲ ꓕꓲ ꓢꓶꓽ ꓠꓲ ꓧꓪꓸ ꓡꓰˍ ꓥ ꓕꓱ ꓐꓯˍ ꓥ꓿ ꓚꓵ ꓚꓵ ꓐꓯ ꓠꓬ ꓓ-ꓪꓵ ꓔꓯ ꓠꓽ ꓖꓳ ꓢ ꓮꓽ ꓢꓳ ꓔꓯ ꓥ ꓢꓯꓼ ꓙꓳ ꓒ ꓖꓳ-ꓡꓲ-ꓬ ꓠꓬ ꓓ-ꓪꓵ ꓔꓯ ꓠꓽ ꓢ ꓢ ꓢꓰꓼ ꓖꓶ ꓐ ꓡꓳ ꓫꓵꓽ ꓥꓳ ꓥ꓿ ꓬꓲ ꓠꓬ ꓑꓳ ꓖꓶ ꓙꓳˍ ꓗꓴ ꓠꓯꓸ ꓥ꓿ ꓪꓴꓸ ꓖꓶ ꓖꓳ ꓟ ꓡꓳ ꓶꓹ ꓕꓱ ꓟ ꓮꓸ ꓫꓵ ꓥ꓿ ꓬꓲ ꓕꓲ ꓘꓶꓸ ꓪꓽ ꓠꓬꓲ ꓫꓵꓽ ꓖꓶ ꓟꓽ ꓥ ꓥ꓿ ꓖꓳ ꓡꓱ ꓟꓲ ꓪꓴ-ꓢ ꓠꓲ ꓣꓱꓽˍ ꓕꓯ ꓮꓽ ꓢꓳ ꓓ-ꓪꓵ ꓔꓯ ꓪꓴ-ꓢ ꓠꓲ ꓣꓱꓽ ꓢꓲ ꓠꓲ ꓥ ꓢꓯꓼ ꓙꓳ ꓒ ꓓꓽ ꓟ ꓔꓯ ꓥ ꓡꓳ ꓶꓹ ꓕꓲ ꓟ ꓠꓲ ꓬꓲ ꓠ ꓖꓼ ꓗꓪ ꓕꓱ ꓡꓱ ꓡꓳ ꓜꓯꓼ ꓡꓰ ꓢꓲ ꓠꓲ ꓥ ꓶꓹ ꓬꓯꓼ ꓡꓰ ꓢꓲ ꓠꓬꓲ ꓕꓱ ꓡꓱ ꓢ ꓢ ꓐꓰ ꓕꓱ ꓡꓱ ꓢꓰꓼ ꓗꓷ ꓟ ꓥꓳ ꓥ꓿ ꓮ ꓡꓲ ꓠꓬꓲ ꓠꓬꓲꓸ ꓠꓬꓲ ꓕꓱ ꓟ ꓔꓯ ꓔꓱꓹ ꓠꓬꓲ ꓕꓯ ꓥ ꓘꓶꓽ ꓘꓹ ꓢꓴˍ ꓟꓲ ꓓꓳꓽ ꓡꓰˍ ꓙꓳ ꓥꓳ ꓡꓰ꓿ ꓖꓳ ꓡꓱ ꓠꓬꓲ ꓮꓽ ꓢꓳ ꓔꓯ ꓬꓲ ꓠꓬ ꓘꓶꓽ ꓘꓹ ꓘꓹ ꓥ ꓕꓱ ꓡꓱ ꓗꓹ ꓟ ꓑꓶꓸ ꓓꓴ ꓪꓴ-ꓢ ꓡꓰ ꓬꓲ ꓔꓯ ꓥ ꓫꓴ ꓡꓰ ꓝꓲˍ ꓟ ꓓꓳꓽ ꓡꓰ ꓝꓲˍ ꓟ ꓣꓳ ꓕꓱ ꓗꓪ ꓐꓰ ꓡꓳꓸ ꓟꓳˍ ꓥ ꓥ꓿ ꓪꓴꓸ ꓟ ꓑꓶꓸ ꓓꓴ ꓬꓲ ꓮ ꓟꓬ ꓢꓯꓼ ꓙꓳˍ ꓟꓲ ꓥ ꓕꓱ ꓡꓱ ꓥ ꓘꓶꓽ ꓘꓹ ꓟ ꓗꓪ ꓐꓰ ꓣꓳ ꓧꓪꓸ ꓡꓰˍ ꓟ ꓟꓽ ꓥ ꓐꓯˍ ꓟ ꓥ꓿ ꓮ ꓕꓽ ꓠꓬꓲꓸ ꓠꓬꓲ ꓬꓲ-ꓢ-ꓬ ꓕꓳ ꓶ ꓗꓪ ꓐꓰ ꓥ꓾ ꓬꓲ-ꓢ-ꓬ ꓕꓳ ꓶ 14 ꓕꓱ ꓗꓪˍ ꓟꓲ ꓕꓱ ꓙꓳˍ ꓥ꓿ ꓬꓲ-ꓢ-ꓬ ꓕꓳ ꓶ 14 ꓕꓱ 12 ꓝꓲꓸ 15 ꓝꓲꓸ ꓗꓪ ꓕꓱ ꓡꓱ ꓔꓱꓹ ꓠꓬꓲ ꓕꓯ ꓟꓴꓽ ꓗꓪ ꓝꓲ ꓓꓴ ꓥ ꓚꓲ ꓡꓳ ꓑꓶꓼ ꓥ ꓟꓲ ꓕꓱ ꓡꓱ ꓐꓯˍ ꓥ꓿ ꓚꓲ ꓡꓳ ꓑꓶꓼ ꓥ ꓟꓲ ꓬꓲ ꓔꓯ ꓚꓰꓼ ꓢꓴ ꓔꓯ ꓟꓳꓻ ꓟꓽ ꓟꓵ ꓥ꓿ ꓬꓲ ꓠꓬ ꓥꓪ ꓐꓯ ꓠꓲ ꓥ ꓘꓶꓽ ꓘꓹ ꓕꓱ ꓡꓱ ꓥꓪ ꓘꓶꓽ ꓫꓸ ꓕꓱˍ ꓟ ꓑꓶꓸ ꓓꓴ ꓪꓴ-ꓢ ꓡꓰ ꓬꓲ ꓔꓯ ꓮꓽ ꓟꓴ ꓟꓴ ꓗꓪ ꓐꓰ ꓣꓳ ꓬꓯꓼ ꓗꓷ ꓥ ꓕꓱ ꓡꓱ ꓐꓯˍ ꓥ꓿ ꓮ ꓟ ꓑꓶꓸ ꓓꓴ ꓠꓬꓲꓸ ꓠꓬꓲ ꓬꓳ-ꓠ ꓕꓱ ꓡꓱ ꓘꓶꓽ ꓘꓹ ꓔꓬ ꓐꓯˍ ꓟ ꓟꓽ ꓥ ꓥ꓿ ꓪꓴꓸ ꓡꓰ ꓥ ꓟꓲ ꓠꓬꓲꓸ ꓠꓬꓲ ꓬꓳ-ꓠ ꓮꓸ ꓫꓵ ꓗꓪˍ ꓟꓲ ꓙꓻ ꓣꓳ ꓢꓲ ꓠꓬꓲ ꓣꓳ ꓔꓯ ꓢꓲ ꓬꓰ ꓕꓳ ꓗꓪ ꓐꓯ ꓠꓬ ꓙꓻ ꓣꓳ ꓟ ꓖꓪꓽ ꓔ ꓥ꓿ ꓕꓲ ꓣꓳ ꓛꓳꓽ ꓕꓲ ꓣꓳ ꓥ ꓠꓲꓹ ꓠꓵ ꓡꓯꓽ ꓘꓳ ꓣꓱꓽ ꓙ ꓡꓯꓽ ꓘꓳ ꓕꓱ ꓡꓱ ꓐꓯ ꓔ ꓥ꓿ ꓪꓴꓸ ꓟ ꓑꓶꓸ ꓓꓴ ꓠꓬꓲꓸ ꓠꓬꓲ ꓣꓳ ꓐꓴˍ ꓟꓲ ꓥ ꓟꓲ ꓠꓯ ꓕꓱ ꓟ ꓗꓪ ꓔꓬ ꓕꓯ ꓘꓶꓽ ꓘꓹ ꓠꓲꓹ ꓘꓹ ꓟ ꓠꓬ ꓣꓳ ꓐꓴ ꓧꓪꓸ ꓡꓰ ꓚꓱꓹ ꓟꓽ ꓥ ꓥ꓿ ꓙꓻ ꓣꓳ ꓟ ꓗꓪ ꓚꓳ ꓢꓲ ꓣꓳ ꓧꓪꓸ ꓡꓰ ꓐ ꓡ ꓥ ꓐꓯˍ ꓟ ꓣꓳ ꓕꓱ ꓡꓱ ꓓꓵꓽ ꓙꓽ ꓓꓴ ꓬꓰ ꓡꓯ ꓥ꓾ ꓚꓵ ꓔ ꓓꓴ ꓬꓰ ꓡꓯ꓿ ꓪꓴꓸ ꓡꓰ ꓠꓬꓲ ꓠꓬꓲꓸ ꓠꓬꓲ ꓣꓳ ꓟꓲ ꓠꓯ ꓕꓱ ꓟ ꓗꓪ ꓔꓬ ꓕꓯ ꓣꓳ ꓔꓯ ꓢꓳ ꓓꓴ ꓠꓬ ꓡꓰ ꓟ ꓥ ꓐꓯ ꓠꓬ ꓢꓲ ꓒꓽ ꓬꓰ-ꓢꓴˍ ꓡꓰ ꓥꓳ ꓥ꓿ ꓪꓴꓸ ꓡꓰ ꓠꓬꓲ ꓬꓰ-ꓢꓴ ꓠꓯꓸꓼ ꓗꓪ ꓠꓬ ꓮꓸ ꓫꓵ ꓙꓳˍ꓿ ꓬꓰ-ꓢꓴ ꓙꓲ-ꓢꓴ ꓠꓯꓸꓼ ꓗꓪ ꓠꓬ ꓥ ꓙꓽ ꓗꓴ ꓠꓲꓹ ꓙꓳˍ ꓥꓳ ꓡꓰ꓾ ꓫꓱꓸ ꓤ ꓠꓲꓹ ꓙꓳˍ꓾ ꓖꓼ ꓖꓶ ꓠꓲꓹ ꓙꓳˍ ꓥ꓾ ꓠꓵꓻ ꓠꓲꓹ ꓐꓲ ꓞꓹ ꓢꓴ ꓥꓳ ꓥ꓿ ꓪꓴꓸ ꓡꓰ ꓠꓬꓲ ꓠꓬꓲꓸ ꓠꓬꓲ ꓣꓳ ꓠꓽ ꓠꓲ ꓢꓲ ꓒꓽ ꓬꓰ-ꓢꓴ ꓔꓯ ꓔꓯ ꓢꓳ ꓕꓱ ꓡꓱ ꓐꓯˍ ꓥ꓿ ꓮ ꓕꓽ ꓬꓳ-ꓦ ꓕꓳ 13 ꓕꓱ 14 ꓝꓲꓸ ꓗꓪ ꓠꓽ ꓠꓲ ꓥꓳ ꓡꓰ꓾ ꓮꓽ ꓢꓳ ꓢꓲ ꓒꓽ ꓬꓰ-ꓢꓴ ꓠꓬ ꓬꓲ ꓛꓳꓽ ꓒꓯꓹ ꓐꓴ ꓔꓯ ꓮꓸ ꓫꓵ ꓬꓰ ꓖꓶˍ ꓐꓯˍ꓿ ꓢꓲ ꓒꓽ ꓬꓰ-ꓢꓴ ꓠꓬ ꓥꓳ ꓡꓰ ꓬꓲ ꓛꓳꓽ ꓒꓯꓹ ꓐꓴ ꓔꓯ ꓬꓲ ꓠꓲ ꓘꓴ ꓔꓳ ꓫꓵꓽ ꓥꓳ꓾ ꓬꓲ ꓠꓲ ꓦꓪ ꓠꓸ ꓥꓳ ꓥ꓾ ꓬꓲ ꓠꓲ ꓞꓲ ꓔꓳ ꓫꓵꓽ ꓥꓳ꓾ ꓬꓲ ꓠꓲ ꓘꓴ ꓔꓳ ꓫꓵꓽ ꓥꓳ꓿ ꓚꓵ ꓚꓵ ꓐꓯ ꓠꓬ ꓬꓲ ꓛꓳꓽ ꓒꓯꓹ ꓐꓴ ꓔꓯ ꓥꓳ ꓡꓰ ꓒꓲ-ꓕꓱ ꓥꓪ ꓔꓯ ꓛꓲ ꓒꓯꓹ ꓞꓲꓽ ꓖꓶ ꓡꓯ ꓐꓯ ꓠ ꓔꓳ ꓫꓵꓽ ꓥꓳ ꓥ꓿ ꓥꓳ ꓡꓰ ꓖꓳ ꓡꓱ ꓝꓲ ꓖꓼ ꓔꓳ ꓫꓵꓽ ꓥꓳ ꓐꓯ ꓢꓲ ꓒꓽ ꓬꓰ-ꓢꓴ ꓡꓰ ꓟꓽ ꓬꓰ ꓐꓷ ꓥ꓿ ꓬꓲ ꓛꓳꓽ ꓒꓯꓹ ꓐꓴ ꓔꓯ ꓢꓲ ꓮꓸ ꓫꓵ ꓬꓰ꓿ ꓬꓲ ꓠꓲ ꓢꓲ ꓬꓲ ꓡꓳꓼ ꓠꓹ ꓕꓲ ꓜꓴ ꓟ ꓔꓯ ꓥ ꓬꓲ ꓝꓲ ꓓꓴ ꓐꓴ ꓔꓯ ꓛꓳꓽ ꓒꓯꓹ ꓞꓲꓽ ꓖꓶ꓿ ꓠꓬꓲꓸ ꓠꓬꓲ ꓕꓱ ꓟ ꓠꓽ ꓠꓲ ꓬꓸ ꓫꓵꓽ ꓬꓲ ꓫꓵꓽ ꓥ꓿ ꓬꓲ ꓪꓽ ꓐꓱ ꓶ ꓮꓸ ꓫꓵ ꓬꓰ ꓥ꓿ ꓬꓲ ꓪꓽ ꓐꓱ ꓶ ꓔꓯ ꓢꓳ ꓓꓴ ꓥ꓾ ꓝꓲ ꓓꓴ ꓐꓴ ꓔꓯ ꓢꓳ ꓠꓹ ꓟ ꓥꓳ ꓡꓰ ꓬꓲ ꓠꓲ ꓕꓱ ꓡꓱ ꓟꓸ ꓖꓶ ꓔꓬ ꓟ ꓥꓳ ꓥ꓿ ꓮ ꓟ ꓑꓶꓸ ꓓꓴ ꓕꓲ ꓘꓳ-ꓡꓲ-ꓕꓴ ꓕꓳ 11 ꓕꓱ 1 ꓝꓲꓸ ꓗꓪ ꓒꓳ-ꓡꓳ ꓠꓲ ꓕꓱ ꓡꓱ ꓐꓯˍ ꓥ꓿ ꓕꓲ ꓘꓳ-ꓡꓲ-ꓕꓴ ꓕꓳ 11 ꓕꓱ 1 ꓝꓲꓸ ꓗꓪ ꓒꓳ-ꓡꓳ ꓠꓲ ꓥꓪ ꓠꓬ ꓬꓰ-ꓢꓴ ꓙꓲ-ꓢꓴ ꓔꓯ ꓔꓯ ꓢꓳˍ ꓟ ꓡꓰ ꓐꓰ ꓠꓴ ꓪꓽ ꓟꓲ ꓥꓪ ꓔꓯ ꓡꓰ ꓐꓯˍ ꓔꓯ ꓢꓳ ꓢꓴ ꓬꓰ ꓡꓯ ꓕꓱ ꓡꓱ ꓐꓯˍ ꓥ꓿ ꓮ ꓕꓯ ꓒꓳ-ꓡꓳ ꓕꓱ ꓕꓲ ꓣꓳ ꓖꓶ ꓧꓶꓸ ꓕꓯ ꓟ ꓦꓬꓼ ꓠꓬꓲ ꓗꓪ ꓠꓬ ꓬꓲ ꓠꓬ ꓙꓵꓽ ꓗ ꓟꓸ ꓒ ꓥ꓾ ꓓꓻ ꓢꓴ ꓢꓷꓸ ꓢꓴ ꓕꓲ ꓣꓳ ꓥ꓿ ꓮꓸ ꓫꓵ ꓡꓰ ꓔꓯ ꓐꓯ ꓓꓴ ꓟꓽ ꓙꓳ ꓫꓵꓽ ꓥꓳ꓿ ꓙꓵꓽ ꓗ ꓗꓪ ꓐꓯˍ ꓟꓲ ꓘꓶꓽ ꓘꓹ ꓠꓲꓹ ꓘꓹ ꓠꓹ ꓥꓳ ꓡꓰ ꓮꓽ ꓘꓶꓸ ꓠꓲꓹ ꓘꓹ ꓘꓶꓽ ꓘꓹ ꓠꓲꓹ ꓘꓹ ꓢꓲ ꓞꓳ ꓙꓳ ꓐ ꓡꓳ ꓫꓵꓽ ꓕꓲ ꓣꓳ ꓥꓳ꓿ ꓖꓳ ꓡꓱ ꓖꓶ ꓢꓲ ꓒꓽ ꓬꓰ-ꓢꓴ ꓔꓯ ꓢꓷꓸ ꓬꓲ ꓕꓲ ꓠꓬꓲ ꓗꓪ ꓠꓬ ꓬꓲ ꓘꓶꓽ ꓥ ꓬꓲ ꓟꓲ ꓓꓳꓽ ꓬꓲ ꓙꓵꓽ ꓪ ꓬꓲ ꓥ ꓟꓲ ꓮꓽ ꓙꓵ ꓔꓯ ꓠꓬ ꓬꓲ ꓠꓬ ꓒꓲꓼ ꓓꓴ ꓚꓬꓹ ꓗꓷꓳ ꓥ꓿ ꓢꓲ ꓒꓽ ꓔꓯ ꓢꓷꓸˍ ꓟ ꓕꓱ ꓟ ꓠꓬ ꓖꓳ ꓟ ꓕꓯꓽ ꓢꓲ ꓗꓪ ꓒꓵꓽˍ ꓟ ꓕꓱ ꓡꓱ ꓚꓬꓹ ꓢꓲ ꓠꓬꓲ ꓥ ꓬꓲ ꓓꓵꓽ ꓙ ꓒꓳꓹ ꓬꓲꓼ ꓡ ꓕꓯ ꓠꓬꓲ ꓘꓶꓽ ꓘꓹ ꓠꓲꓹ ꓘꓹ ꓟ ꓙꓲꓽ ꓔꓯ ꓠꓬꓲ ꓕꓱ ꓡꓱ ꓡꓳ ꓗꓷ ꓢꓲ ꓠꓬꓲ ꓒꓲꓼ ꓬꓲ ꓓꓴ ꓚꓬꓹ ꓗꓷ ꓢꓲ ꓠꓬꓲ ꓥ ꓕꓱ ꓡꓱ ꓞꓳ ꓙꓳˍ ꓟ ꓔꓯ ꓕꓱ ꓡꓱ ꓡꓳꓸ ꓟꓳˍ ꓥ ꓥ꓿ ꓪꓴꓸ ꓟ ꓑꓶꓸ ꓓꓴ ꓙ ꓣꓳꓽˍ ꓟ ꓠꓬ ꓥ ꓧꓪꓸ ꓡꓰ ꓓꓴ ꓥꓳ ꓡꓰ ꓙ ꓣꓳꓽˍ ꓟ ꓠꓽ ꓠꓲ ꓪꓴ-ꓢ ꓘꓶꓸ ꓠꓲꓹ ꓒꓴˍ ꓟ ꓕꓲ ꓫꓵꓽ ꓥ ꓐꓷ ꓐꓯˍ ꓟ ꓥ꓿ ꓪꓴꓸ ꓟ ꓑꓶꓸ ꓓꓴ ꓠꓬꓲꓸ ꓠꓬꓲ ꓒꓲ-ꓡꓲ-ꓒꓲ ꓕꓳ 2 ꓕꓱ 3 ꓝꓲꓸ ꓗꓪ ꓥ ꓔꓯ ꓗꓪ ꓒꓲ-ꓡꓲ-ꓒꓲ ꓕꓳ 2 ꓕꓱ 3 ꓝꓲꓸ ꓗꓪ ꓮꓽ ꓟ ꓥ ꓟꓲ ꓙ ꓣꓳꓽˍ ꓟ ꓠꓲꓹ ꓟ ꓡꓰ ꓚꓲ ꓛꓬ ꓕꓯꓽ ꓢꓲ ꓗꓪ ꓡꓰ ꓐꓯˍ ꓚꓲ ꓛꓬ ꓕꓯꓽ ꓢꓲ ꓗꓪ ꓢꓴ ꓔꓯ ꓪ ꓜꓲ ꓒꓵꓽˍ ꓟ ꓚꓬꓹ ꓕꓱ ꓡꓱ ꓐꓯˍ ꓥ꓿ ꓥꓳ ꓡꓰ ꓮꓽ ꓟ ꓥ ꓟꓲ ꓚꓲ ꓛꓬ ꓕꓯꓽ ꓢꓲ ꓗꓪ ꓢꓴ ꓔꓯ ꓪ ꓜꓲ ꓒꓵꓽˍ ꓟ ꓚꓬꓹ ꓐꓯˍ꓿ ꓪꓴꓸ ꓡꓰ ꓠꓬꓲ ꓠꓴ ꓪꓽ ꓢꓴ ꓔꓯ ꓪ ꓜꓲ ꓒꓵꓽˍ ꓟ ꓟꓽ ꓚꓬꓹ ꓔ ꓐꓯ ꓢꓲ ꓐꓯˍ ꓟ ꓟꓽ ꓥ ꓥ꓿ ꓪꓴꓸ ꓡꓰ ꓠꓬꓲ ꓠꓬꓲꓸ ꓠꓬꓲ ꓣꓳꓽ ꓠꓬ ꓟꓲ ꓠꓯ ꓕꓱ ꓟ ꓗꓪ ꓢꓯꓸ ꓔꓬ ꓟ ꓦꓬꓼ ꓠꓬꓲ ꓗꓪ ꓧꓳꓽ ꓪꓴꓸ ꓟꓳꓻ ꓢꓴ ꓥ ꓟꓲ ꓢꓲ ꓤ ꓐꓴ ꓥ ꓟꓲ ꓥ ꓚꓲ ꓑꓸ ꓤ ꓥ ꓟꓲ ꓤ ꓟꓶ ꓤ ꓥ ꓐꓴ ꓥ ꓟꓲ ꓥ ꓣꓳꓽ ꓙ ꓣꓳꓽˍ ꓟ ꓠꓲꓹ ꓟ ꓗꓪ ꓐꓰ ꓢꓴ ꓕꓯꓽ ꓢꓲ ꓔꓯ ꓪ ꓜꓲ ꓒꓵꓽˍ ꓟ ꓚꓬꓹ ꓢꓲ ꓠꓬꓲ ꓕꓱ ꓡꓱ ꓥ ꓣꓱꓽ ꓙ ꓡꓯꓽ ꓘꓳ ꓠ ꓗꓹ ꓥ ꓐꓯˍ ꓟ ꓥ꓿ ꓪꓴꓸ ꓕꓽ ꓕꓱ ꓗꓪ ꓟ-ꓕꓲ ꓕꓳ 23 ꓕꓱ ꓗꓪ ꓟꓲ ꓕꓱ ꓡꓱ ꓐꓯˍ ꓥ꓿ ꓟ-ꓕꓲ ꓕꓳ 23 ꓕꓱ 12 ꓝꓲꓸ ꓗꓪ ꓟꓲ ꓚꓲ ꓛꓬ ꓔꓯ ꓓꓳꓹ ꓟꓴ ꓢꓴ ꓔꓯ ꓠꓬ ꓵ ꓡꓰ ꓝꓲˍ ꓥꓳ ꓙꓳ꓿ ꓚꓲ ꓛꓬ ꓔꓯ ꓙ ꓣꓳꓽ ꓢꓴ ꓔꓯ ꓠꓬ ꓓꓳꓹ ꓟꓴˍ ꓟ ꓟꓶˍ ꓥꓳ ꓕꓱ ꓡꓱ ꓐꓯˍ ꓥ꓿ ꓪꓴꓸ ꓟ ꓑꓶꓸ ꓓꓴ ꓠꓬꓲꓸ ꓠꓬꓲ ꓣꓳꓽ ꓐꓴ ꓠꓬꓲꓸ ꓠꓬꓲ ꓕꓱ ꓗꓪ ꓜꓲꓼ ꓔꓬ ꓟ ꓬꓲꓼ ꓤ ꓠꓬꓲ ꓤ ꓐꓴ ꓣꓳꓽ ꓮꓽ ꓟ ꓥ ꓟꓲ ꓥ ꓪꓴ-ꓢ ꓟꓲꓽ ꓬꓰˍ ꓟ ꓗꓪ ꓣꓳꓽ ꓔꓯ ꓗꓽ ꓔ ꓓꓴ ꓟꓽ ꓙꓳ ꓠꓹ ꓟ ꓥ꓿ ꓬꓲ ꓟꓲꓽ ꓗꓪ ꓪ ꓜꓲ ꓣꓱꓽ ꓙ ꓐ ꓡ ꓠꓹ ꓟ ꓥ꓿ ꓣꓳꓽ ꓕꓲ ꓣꓳ ꓕꓲ ꓣꓳ ꓠꓬ ꓕꓱ ꓡꓱ ꓙ ꓣꓳꓽˍ ꓟ ꓠꓲꓹ ꓟ ꓗꓪ ꓐꓰ ꓥ ꓵˍ ꓟ ꓠꓲꓹ ꓟ ꓗꓪ ꓕꓱ ꓡꓱ ꓣꓱꓽ ꓢꓲ ꓠꓬꓲ ꓢꓲ ꓒꓽ ꓟꓲꓽ ꓗꓪ ꓪ ꓜꓲ ꓢꓯꓼ ꓕꓵꓼ ꓬꓰ ꓡꓯ꓿ ꓖꓳ ꓡꓱ ꓕꓯ ꓠꓬ ꓪꓴ-ꓢ ꓬꓲ ꓟꓲ ꓓꓳꓽ ꓓꓳ ꓡ ꓥꓳ ꓐꓯˍ ꓟ ꓥ꓿ ꓬꓲ ꓪꓴꓸ ꓕꓲ ꓟ ꓠꓬꓲꓽ ꓟ ꓕꓲ ꓟ ꓠꓬ ꓕꓱ ꓗꓪ ꓮ-ꓟꓳ-ꓢꓲ ꓕꓳ 3 ꓕꓱ ꓗꓪ ꓥ ꓥꓪ ꓵ ꓩꓴ ꓡ ꓥ꓿ ꓮ-ꓟꓳ-ꓢꓲ ꓕꓳ 3 ꓕꓱ 3 ꓝꓲꓸ ꓗꓪ ꓟꓽ ꓧꓳꓹ ꓡꓯꓽ ꓘꓳˍ ꓟ ꓞꓳ ꓤ ꓠꓬꓲꓽ ꓣꓳ ꓠꓬ ꓕꓲ ꓛꓳꓺ ꓐꓰ ꓫꓱꓽ ꓚꓰꓼˍ ꓡ ꓕꓱ ꓡꓱ ꓐꓯˍ ꓥ꓿ ꓮ ꓕꓽ ꓕꓱ ꓗꓪ ꓠꓬꓲꓸ ꓠꓬꓲ ꓣꓳ ꓪꓴ-ꓢ ꓟꓲꓽ ꓬꓰ ꓟꓽ ꓐ ꓡ ꓟ ꓣꓳ ꓔꓯ ꓗꓽ ꓔ ꓓꓴ ꓠꓬꓲ ꓫꓵꓻ ꓕꓲ ꓫꓵꓻ ꓠꓬ ꓥ ꓟꓽ ꓧꓳꓹ ꓡꓯꓽ ꓘꓳˍ ꓟ ꓟꓽ ꓪꓽ ꓡꓯꓽ ꓘꓳˍ ꓟ ꓥ ꓕꓱ ꓟ ꓥꓳ ꓥ꓿ ꓠꓬꓲ ꓫꓵꓻ ꓕꓲ ꓫꓵꓻ ꓠꓬ ꓥ꓿ ꓮ ꓕꓽ ꓠꓬꓲꓸ ꓠꓬꓲ ꓦꓲ ꓘꓴꓽ ꓗꓪ ꓟꓽ ꓪꓽ ꓡꓯꓽ ꓘꓳˍ ꓟ ꓘꓴ ꓜꓲ ꓞꓳ ꓗꓪ ꓟꓽ ꓪꓽ ꓡꓯꓽ ꓘꓳˍ ꓟ ꓕꓲ ꓧꓪꓹ ꓧꓪ ꓠꓽ ꓕꓱ ꓡꓱ ꓓꓳ ꓡ ꓐꓷ ꓥ꓿ ꓮꓸ ꓫꓵ ꓑꓶꓸ ꓓꓴ ꓣꓳ ꓔꓯ ꓪꓴ-ꓢ ꓤ ꓠꓱ ꓐꓴ ꓔꓯ ꓠꓲꓽ ꓪ ꓔꓲ ꓠꓬ ꓮꓽ ꓢꓳ ꓕꓯ 1 ꓒꓲ-ꓕꓱ ꓕꓳ 5 ꓕꓱ 8 ꓝꓲꓸ ꓗꓪ ꓥ ꓔꓳꓹ ꓒ ꓠꓲꓽ ꓪ ꓔꓲ ꓠꓬ ꓕꓲ ꓣꓳ ꓣꓳ ꓔꓯ ꓖꓴ ꓓꓵꓽ ꓡꓱ ꓠꓹ ꓟ ꓣꓳ ꓔꓯ ꓮ ꓡꓲ ꓬꓰ ꓔꓬ ꓐꓯ ꓡꓽ ꓢꓯꓹ ꓡꓰ ꓐꓰ ꓣꓳ ꓔꓯ ꓧꓪ ꓙꓳ ꓔꓬ ꓥ ꓐꓯ꓿ ꓪꓴꓸ ꓟ ꓑꓶꓸ ꓓꓴ ꓠꓬꓲꓸ ꓠꓬꓲ ꓣꓳ ꓪꓴ-ꓢ ꓤ ꓠꓱ ꓐꓴ ꓔꓯ ꓪꓴ-ꓢ ꓟꓴꓽ ꓗꓪ ꓟꓽ ꓛꓲ ꓠꓹ ꓟ ꓥ꓿ ꓠꓬꓲꓸ ꓠꓬꓲ ꓣꓳ ꓙꓲ-ꓢꓴ ꓢꓲ ꓤ ꓐꓴ ꓔꓯ ꓢ-ꓓꓯ ꓠꓬ ꓣꓳ ꓔꓯ ꓬꓲ ꓫꓵꓹ ꓙꓲꓽ ꓬꓰ ꓥ ꓘꓶꓻ ꓡꓶꓽ ꓓꓴ ꓬꓲ ꓫꓵꓹ ꓬꓰ ꓢꓲ ꓣꓳ ꓔꓯ ꓐꓬ ꓡꓰ ꓠꓹ ꓟ ꓕꓱ ꓡꓱ ꓮꓽ ꓘꓶꓸ ꓕꓱ ꓡꓱ ꓧꓪ ꓙꓳ ꓔꓬ ꓥ ꓕꓱ ꓡꓱ ꓐꓯ꓿ ꓮ ꓡꓲ ꓠꓬꓲ ꓠꓬꓲꓸ ꓠꓬꓲ ꓕꓲ ꓧꓪꓹ ꓧꓪ ꓦꓲ ꓘꓴꓽ ꓗꓪ ꓖꓶ ꓥꓳ꓾ ꓘꓴ ꓜꓲ ꓞꓳ ꓗꓪ ꓖꓶ ꓥꓳ ꓥ꓿ ꓕꓱ ꓡꓱ ꓟꓽ ꓧꓳꓹ ꓡꓯꓽ ꓘꓳ ꓓꓴ ꓟꓽ ꓪꓽ ꓡꓯꓽ ꓘꓳ ꓓꓴ ꓓꓳ ꓡ꓿ ꓠꓬꓲꓸ ꓠꓬꓲ ꓕꓱ ꓡꓱ ꓟꓽ ꓪꓽ ꓡꓯꓽ ꓘꓳ ꓓꓴ ꓟꓽ ꓧꓳꓹ ꓡꓯꓽ ꓘꓳ ꓓꓴ ꓓꓳ ꓡ ꓕꓱ ꓟ ꓠꓽ ꓠꓲ ꓠꓵꓻ ꓠꓲꓹ ꓧꓳꓽ ꓬꓰˍ ꓟ ꓑꓶꓸ ꓓꓴ ꓥꓳ ꓥ꓿ ꓠꓵꓻ ꓠꓲꓹ ꓧꓳꓽ ꓬꓰˍ ꓟ ꓑꓶꓸ ꓓꓴ ꓖꓼ ꓖꓶ ꓠꓲꓹ ꓟꓽ ꓙꓳˍ ꓟ ꓑꓶꓸ ꓓꓴ ꓕꓱ ꓡꓱ ꓓꓳ ꓡ꓿ ꓮ ꓕꓽ ꓟꓲ ꓕꓯ ꓕꓱ ꓗꓪ ꓟꓳꓼ ꓡꓳ ꓝꓲꓸ ꓗꓪˍ ꓟꓲ ꓥ꓾ ꓟꓸ ꓒ ꓣꓸ ꓠꓲꓽ ꓗꓪ ꓐꓰ ꓥ ꓦꓲ ꓘꓴꓽ ꓟꓸ ꓟꓲ ꓣꓳꓽ ꓟꓯꓸ ꓑ ꓙꓽ ꓖꓳ ꓥ꓿ ꓠꓬꓲꓸ ꓠꓬꓲ ꓟꓸ ꓟꓲ ꓕꓱ ꓟ ꓠꓬ ꓕꓲ ꓧꓪꓸ ꓧꓪ ꓑ ꓙꓽ ꓟ ꓟꓽ ꓥ ꓥ꓿ ꓠꓬꓲꓸ ꓠꓬꓲ ꓣꓳꓽ ꓕꓯˍ ꓟꓲ ꓡꓯꓼ ꓒꓯꓹ ꓝꓸ ꓑꓯꓼ ꓙꓳ ꓡ ꓕꓯ ꓕꓲ ꓦꓲ ꓡ ꓞꓳ ꓐꓴ ꓦꓲ ꓢꓲ ꓒꓽ ꓦꓲ ꓢꓲ ꓟ ꓪ ꓡꓲ ꓡꓲ ꓞꓳ ꓙꓳ ꓠꓹ ꓟ ꓣꓳꓽ ꓕꓱ ꓡꓱ ꓑ ꓙꓽ ꓔꓬ ꓫꓵꓽ ꓥꓳ ꓥ꓿ ꓪꓴꓸ ꓡꓰ ꓥ ꓟꓲ ꓠꓬꓲꓸ ꓠꓬꓲ ꓕꓱ ꓡꓱ ꓑ ꓙꓽ ꓔꓬ ꓟꓲ ꓠꓬꓲꓸ ꓠꓬꓲ ꓪꓴ-ꓢ ꓐꓯ ꓘꓶꓽ ꓗꓪ ꓟꓸ ꓖꓶ ꓗꓷ ꓟ ꓡꓰ ꓐꓰ ꓞꓳ ꓙꓳ ꓢꓴˍ ꓟꓲ ꓙꓳˍ꓾ ꓟꓽ ꓞꓳ ꓙꓳ ꓢꓴˍ ꓟꓲ ꓙꓳˍ ꓥ꓿ ꓟꓽ ꓞꓳ ꓙꓳ ꓢꓴ ꓙꓳˍ ꓟ ꓑꓶꓸ ꓓꓴ ꓦꓲ ꓘꓴꓽ ꓗꓪ ꓗꓪ ꓡꓯꓽ ꓘꓳˍ ꓟ ꓢꓰꓼ ꓡꓯꓽ ꓘꓳˍ ꓟ ꓐꓯ ꓡꓯꓽ ꓘꓳˍ ꓟ ꓥꓳ ꓡꓯ ꓢꓴ ꓓꓴ ꓙꓴꓽ ꓓꓴ ꓕꓱ ꓡꓱ ꓙꓳ ꓡ ꓥ꓿ ꓚꓵ ꓚꓵ ꓐꓯ ꓠꓬ ꓥꓳ ꓡꓰ ꓣꓳ ꓕꓯ ꓕꓯ ꓕꓱ ꓡꓱ ꓟꓸ ꓟꓲ ꓕꓱ ꓡꓱ ꓑ ꓙꓽ ꓔꓬ ꓕꓯ ꓠꓬꓲꓸ ꓠꓬꓲ ꓕꓱ ꓟ ꓔꓯ ꓓꓵꓽ ꓙꓽ ꓛꓲ ꓢꓲ ꓟꓸ ꓟꓲ ꓗꓪ ꓙꓳˍ ꓟ ꓡꓰ ꓐꓰ ꓣꓳ ꓕꓱ ꓡꓱ ꓒꓵꓽ ꓛꓳ ꓔꓬ ꓥꓳ ꓐꓯ ꓠꓬ ꓠꓬꓲꓸ ꓠꓬꓲ ꓣꓳ ꓘꓴꓽ ꓗꓪ ꓣꓳ ꓘꓴ ꓜꓲ ꓞꓳ ꓗꓪ ꓣꓳ ꓥ ꓬꓲꓼ ꓤ ꓠꓬꓲ ꓤ ꓐꓴ ꓠꓯꓸꓼ ꓗꓪ ꓕꓱ ꓡꓱ ꓫꓵꓽ ꓗꓪ ꓡꓯꓽ ꓘꓳ ꓓꓴ ꓥ ꓐꓱ ꓡꓯꓽ ꓘꓳ ꓓꓴ ꓢꓰꓼ ꓡꓯꓽ ꓘꓳ ꓓꓴ ꓓꓳ ꓡ ꓓꓴ ꓟꓽ ꓥ ꓥ꓿ ꓠꓬꓲꓸ ꓠꓬꓲ ꓮꓽ ꓟ ꓟꓲꓽ ꓐꓬꓱꓽ ꓘꓶꓽ ꓗꓪ ꓟ ꓠꓬꓲꓸ ꓠꓬꓲ ꓣꓳ ꓔꓯ ꓥ ꓬꓲ ꓢꓳ ꓕꓳ ꓗꓪ ꓐꓯꓳ ꓥ꓿ ꓣꓳ ꓞꓳ ꓑ ꓤ ꓔꓯˍ ꓟꓲ ꓦꓲ ꓢꓲ ꓟ ꓔꓯ ꓠꓲꓹ ꓠꓵ ꓐꓯˍ ꓥ꓿ ꓦꓲ ꓢꓲ ꓟ ꓟꓲ ꓦꓲ ꓢꓲ ꓒꓽ ꓔꓯ ꓞꓳ ꓒꓵꓽ ꓕꓱ ꓡꓱ ꓐꓯˍ ꓥ꓿ ꓠꓬꓲꓸ ꓠꓬꓲ ꓣꓳ ꓠꓸ ꓕꓲ ꓕꓱ ꓟ ꓔꓯ ꓮꓽ ꓟ ꓠꓸ ꓕꓲ ꓔꓯ ꓮꓽ ꓟ ꓢꓷꓸ ꓥꓳ ꓡꓰ ꓮꓽ ꓟ ꓟꓲꓽ ꓐꓬꓱꓽ ꓘꓶꓽ ꓔꓯ ꓮꓽ ꓟ ꓢꓷꓸ ꓢꓲ ꓠꓬꓲ ꓕꓱ ꓡꓱ ꓡꓽ ꓞꓳ ꓣꓱꓽˍ ꓥꓳ ꓐꓯ ꓠꓬ ꓣꓳ ꓦꓲ ꓘꓴꓽ ꓗꓪ ꓖꓶ ꓘꓶꓻ ꓡꓶꓽ ꓓꓴ ꓟꓽ ꓙꓳ ꓡ ꓥ꓿ ꓣꓳ ꓘꓴ ꓜꓲ ꓞꓳ ꓗꓪ ꓖꓶ ꓘꓶꓻ ꓡꓶꓽ ꓓꓴ ꓟꓽ ꓙꓳ ꓡ꓿ ꓖꓳ ꓟ ꓑꓶꓸ ꓓꓴ ꓠꓬꓲꓸ ꓠꓬꓲ ꓣꓳ ꓦꓲ ꓘꓴꓽ ꓗꓪ ꓥ ꓪꓴ-ꓢ ꓟꓲꓽ ꓙꓬ ꓗꓪ ꓚꓱꓺ ꓔ ꓡꓽ ꓞꓳ ꓡꓰ ꓕꓽ ꓧꓹ ꓗꓷ ꓝꓲ ꓐꓯˍ ꓟꓲ ꓧꓹ ꓡꓯꓽ ꓘꓳˍ ꓟ ꓦꓲ ꓘꓴꓽ ꓖꓶ ꓟꓯꓹ ꓙꓳˍ ꓥ꓿ ꓠꓬꓲꓸ ꓠꓬꓲ ꓘꓴ ꓜꓲ ꓞꓳ ꓗꓪˍ ꓟꓲ ꓕꓱ ꓡꓱ ꓥꓳ꓿ ꓥꓳ ꓡꓰ ꓞꓳ ꓤ ꓟ ꓔꓯ ꓙꓳˍ ꓥꓳ ꓡꓰ ꓠꓬꓲꓽ ꓢ ꓞꓲ ꓦꓲ ꓙꓳˍ ꓖꓪ ꓐꓱ ꓓꓳ ꓣꓳ ꓖꓪ ꓕꓲ ꓐꓱ ꓖꓪ ꓕꓲ ꓐꓱ ꓐꓱ ꓬꓰ ꓠꓴ ꓟꓸ ꓫꓵꓽ ꓑꓶꓸ ꓓꓴ ꓥ꓿ ꓠꓵꓻ ꓬꓲ ꓪꓴꓸ ꓟ ꓠꓵꓻ ꓠꓲꓹ ꓧꓳꓽ ꓬꓰˍ ꓟ ꓑꓶꓸ ꓓꓴ ꓥꓳ ꓥ꓿ ꓪꓴ-ꓢ ꓠꓲꓹ ꓡꓶꓽ ꓔꓯ ꓟꓽ ꓛꓳˍ ꓟ ꓑꓶꓸ ꓓꓴ ꓣꓳ ꓔꓯ ꓗꓽ ꓔ ꓓꓴ ꓥꓳ ꓡꓰ ꓕꓲ ꓫꓵꓽ ꓥꓳ ꓐꓯ ꓫꓬ ꓠꓯ ꓥ꓿ ꓪꓴꓸ ꓟ ꓑꓶꓸ ꓓꓴ ꓬꓲ-ꓩꓴ-ꓢꓳ ꓕꓳ ꓗꓪˍ ꓟꓲ ꓕꓱ ꓡꓱ ꓐꓯˍ ꓬꓲ ꓪꓴꓸ ꓟ ꓠꓵꓻ ꓠꓲꓹ ꓔꓯ ꓔꓽ ꓒꓲꓼ ꓬꓲ ꓝꓲ ꓕꓱ ꓡꓱ ꓐꓯˍ ꓥ꓿ ꓬꓳ-ꓦ ꓕꓳ 14 ꓕꓱ 15 ꓝꓲꓸ ꓗꓪˍ ꓟꓲ ꓕꓱ ꓡꓱ ꓐꓯˍ ꓥ꓿ ꓢꓲ ꓒꓽ ꓬꓰ-ꓢꓴ ꓐꓯˍ ꓥꓪ ꓔꓯ ꓠꓲꓹ ꓠꓵˍ ꓠꓬ ꓥꓪ ꓕꓵꓼ ꓪ ꓔꓯ ꓠꓴ ꓡꓰ ꓐꓯˍ ꓒꓵꓽ ꓛꓳˍ ꓥꓳ ꓕꓱ ꓡꓱ ꓐꓯˍ ꓥ꓿ ꓮ ꓕꓽ ꓕꓲ ꓬꓳ-ꓦ ꓕꓳ 5 ꓕꓱ 3 ꓝꓲꓸ ꓗꓪ ꓠꓬ ꓬꓲ ꓔꓯ ꓠꓲꓹ ꓠꓵˍ ꓟ ꓠꓬ ꓬꓲ ꓕꓵꓼ ꓪ ꓔꓯ ꓒꓵꓽ ꓛꓳˍ ꓟ ꓥꓳ ꓙꓳ꓿ ꓣꓳ ꓬꓲ ꓔꓯ ꓚꓵ ꓚꓵ ꓠꓲꓹ ꓠꓵˍ ꓕꓯ ꓠꓽ ꓬꓲ ꓕꓵꓼ ꓪ ꓔꓯ ꓛꓳ ꓫꓱꓽ ꓠꓹ ꓟ ꓬꓲ ꓫꓸ ꓟ ꓟꓽ ꓥ ꓕꓱ ꓡꓱ ꓐꓯˍ ꓥ꓿ ꓳ ꓕꓱ ꓟ ꓢꓲꓽ ꓫꓬ ꓕꓳ ꓗꓪ ꓕꓱ ꓡꓱ ꓐꓯ ꓠꓽ ꓐꓯ ꓥꓳ ꓕꓯ ꓮ ꓡꓲ ꓟ ꓛꓳ ꓐꓲ ꓡꓰ ꓘꓴˍ ꓮ ꓡꓲ ꓟ ꓕꓱ ꓡꓱ ꓕꓲ ꓫꓵꓽ ꓔꓯ ꓮ ꓡꓲ ꓟ ꓒꓵꓽ ꓛꓳ ꓘꓴˍ ꓕꓯ ꓥ꓿ ꓕꓱ ꓡꓱ ꓖꓶ ꓐꓯ ꓥꓳ ꓕꓲ ꓐꓱ ꓠꓽ ꓥ꓿ ꓖꓳ ꓡꓱ ꓥ ꓟꓬꓽ ꓢꓴ ꓒ ꓐꓯ ꓪ ꓡꓰ ꓠꓴ ꓬꓲ ꓚꓬ ꓚꓵ ꓚꓵ ꓔꓲ ꓠꓲꓹ ꓠꓵˍ ꓕꓯ ꓠꓽ ꓥ ꓬꓲ ꓕꓴ ꓪ ꓔꓯ ꓒꓵꓽ ꓛꓳ ꓠꓹ ꓟ ꓠꓽ ꓬꓲ ꓫꓸ ꓟ ꓟꓽ ꓥ ꓕꓱ ꓡꓱ ꓐꓯˍ ꓥ꓿ ꓖꓳ ꓟ ꓑꓶꓸ ꓓꓴ ꓠꓬꓲꓸ ꓠꓬꓲ ꓣꓳ ꓔꓯ ꓕꓱ ꓡꓱ ꓟꓽ ꓧꓳꓹ ꓡꓯꓽ ꓘꓳ ꓓꓴ ꓟꓽ ꓪꓽ ꓡꓯꓽ ꓘꓳ ꓓꓴ ꓕꓱ ꓡꓱ ꓬꓰˍ ꓟ ꓕꓱ ꓟ ꓠꓽ ꓠꓲ ꓦꓲ ꓘꓴꓽ ꓟꓽ ꓧꓳꓹ ꓡꓯꓽ ꓘꓳ ꓬꓲ ꓫꓵꓹ ꓙꓲꓽ ꓕꓱ ꓙꓳ ꓡ ꓟ ꓠꓽ ꓣꓳ ꓪꓴ-ꓢ ꓟꓲꓽ ꓬꓰˍ ꓟ ꓗꓪ ꓗꓽ ꓔ ꓓꓴ ꓟꓲꓽ ꓬꓰ ꓟꓽ ꓐ ꓡ ꓟ ꓘꓶꓻ ꓡꓶꓽ ꓓꓴ ꓥ ꓕꓲ ꓫꓵꓽ ꓥ꓿ ꓪꓴꓸ ꓟ ꓑꓶꓸ ꓓꓴ ꓠꓬꓲꓸ ꓠꓬꓲ ꓣꓳ ꓦꓲ ꓘꓴꓽ ꓗꓪˍ ꓟꓲ ꓥꓳ ꓡꓰ ꓕꓱ ꓡꓱ ꓫꓵꓽ ꓙꓳˍ ꓠꓬ ꓡꓯꓼ ꓫꓵ ꓫꓬꓹ ꓔꓱꓹ ꓢꓲ ꓠꓬꓲ ꓧꓪꓸ ꓡꓰ ꓠꓹ ꓟ ꓥ ꓪꓴ-ꓢ ꓠꓵ ꓠꓲꓹ ꓗꓪ ꓐꓰ ꓕꓱ ꓡꓱ ꓫꓵꓽ ꓟꓶꓽ ꓡꓰ ꓠꓹ ꓟ ꓣꓳ ꓕꓱ ꓡꓱ ꓬꓰ ꓠ ꓗꓹ ꓥ ꓐꓯ ꓠꓴ ꓟ ꓥ꓿ ꓪꓴꓸ ꓟ ꓑꓶꓸ ꓓꓴ ꓟꓸ ꓟꓲ ꓚ ꓒ ꓕꓳ ꓶ 3 ꓕꓱ 3 ꓝꓲꓸ ꓗꓪˍ ꓟꓲ ꓕꓱ ꓡꓱ ꓐꓯ ꓔ ꓥ꓿ ꓠꓬꓲꓽ ꓣꓳ ꓠꓬ ꓕꓲ ꓣꓳ ꓢꓶꓸ ꓟꓽ ꓞꓲ ꓙꓲˍ ꓡꓳ ꓕꓱ ꓡꓱ ꓐꓯˍ ꓥ꓿ ꓮ ꓕꓽ ꓠꓬꓲꓸ ꓠꓬꓲ ꓣꓳ ꓕꓲ ꓣꓳ ꓔꓱꓹꓼ ꓔꓬ ꓕꓯ ꓠꓬꓲ ꓥ ꓣꓳ ꓓꓳꓽ ꓡꓰ ꓣꓳ ꓠ ꓡ ꓣꓳ ꓥ ꓘꓶꓻ ꓡꓶꓽ ꓓꓴ ꓙꓳˍ ꓡꓰ ꓮ ꓡꓲ ꓟ ꓠꓲ ꓣꓳ ꓔꓯ ꓬꓲꓻ ꓙ ꓢꓴ ꓟꓽ ꓙꓳ ꓥ꓿ ꓖꓳ ꓡꓱ ꓟꓲ ꓠꓬꓲꓽ ꓫꓵꓸ ꓡ ꓞꓳ ꓕꓲ ꓦꓲ ꓡ ꓞꓳ ꓕꓱ ꓗꓷ ꓕꓯ ꓠꓬ ꓢꓯꓼ ꓐꓽ ꓓꓴ ꓙꓳˍ ꓟꓲ ꓣꓱꓽ ꓙ ꓬꓲꓻ ꓙ ꓡꓯꓽ ꓘꓳ ꓔꓳꓹ ꓙ ꓬꓲꓻ ꓙ ꓡꓯꓽ ꓘꓳ ꓥ ꓟꓸ ꓖꓶ ꓡꓯꓽ ꓘꓳ ꓑꓱꓺ ꓖꓶ ꓡꓯꓽ ꓘꓳ ꓢꓲ ꓕꓱ ꓡꓱ ꓔꓬ ꓠꓹ ꓟ ꓪꓴ-ꓢ ꓬꓲ ꓠꓲꓹ ꓡꓶꓽ ꓠꓬ ꓕꓱ ꓡꓱ ꓥ ꓥ꓿ ꓖꓳ ꓟ ꓑꓶꓸ ꓓꓴ ꓠꓬꓲꓸ ꓠꓬꓲ ꓥ ꓦꓲ ꓢꓲ ꓒꓽ ꓦꓲ ꓢꓲ ꓟ ꓥ ꓕꓲ ꓠꓲꓹ ꓕꓲ ꓪꓺꓼ ꓕꓱ ꓡꓱ ꓪꓽ ꓡꓯꓽ ꓘꓳ ꓢꓲ ꓪꓴ-ꓢ ꓟꓲꓽ ꓬꓰ ꓢꓴ ꓐꓴ ꓔꓯˍ ꓟꓲ ꓐꓯ ꓥꓳ꓾ ꓢꓲ ꓜꓽ ꓐꓴ ꓔꓯˍ ꓟꓲ ꓐꓯ ꓥꓳ ꓥ꓿ ꓠꓬꓲꓸ ꓠꓬꓲ ꓕꓲ ꓠꓲꓹ ꓕꓲ ꓪꓺꓼ ꓪꓽ ꓡꓯꓽ ꓘꓳ ꓢꓲ ꓪꓴ-ꓢ ꓠꓲꓹ ꓡꓶꓽ ꓔꓯ ꓛꓳ ꓢꓲ ꓠꓬꓲ ꓪꓴ-ꓢ ꓬꓲ ꓟꓲꓽ ꓬꓰ ꓔꓬ ꓢꓴˍ ꓟꓲ ꓮꓽ ꓟꓬꓹ ꓙꓳˍ ꓥ꓿ ꓖꓳ ꓡꓱ ꓥ ꓟꓲ ꓦꓲ ꓢꓲ ꓒꓽ ꓦꓲ ꓢꓲ ꓟ ꓐꓴ ꓟꓽ ꓪꓽ ꓡꓯꓽ ꓘꓳ ꓗꓸ ꓟꓽ ꓘꓳꓽ ꓢꓲ ꓠꓬꓲ ꓪꓴ-ꓢ ꓟꓲꓽ ꓬꓰˍ ꓟ ꓗꓪ ꓢꓯꓼ ꓐꓽ ꓡꓰˍ ꓟ ꓬꓲ ꓗꓸ ꓟꓽ ꓘꓳꓽ ꓠꓲꓹ ꓟ ꓙꓬ ꓡꓰˍ ꓟ ꓕꓱ ꓡꓱ ꓫꓵꓽˍ ꓟꓲ ꓕꓱ ꓡꓱ ꓮꓽ ꓘꓶꓸ ꓙꓳˍ ꓥ ꓥ꓿ ꓟꓲ ꓠꓯ ꓕꓱ ꓟ ꓗꓪ ꓠꓽ ꓥ ꓣꓳ ꓢꓷꓸ ꓖꓴ ꓟꓽ ꓓ ꓥ꓿ ꓠꓬꓲꓸ ꓠꓬꓲ ꓥ ꓕꓲ ꓣꓳ ꓕꓲ ꓣꓳ ꓔꓯ ꓣꓳ ꓐꓯ ꓟꓽ ꓠ ꓥ꓿ ꓪꓴꓸ ꓡꓰ ꓠꓬꓲ ꓠꓬꓲꓸ ꓠꓬꓲ ꓮꓽ ꓢꓳ ꓑ ꓐꓯ ꓪꓽ ꓡꓰ ꓘꓶꓻ ꓡꓶꓽ ꓓꓴ ꓓꓳ ꓡ ꓟ ꓠꓽ ꓠꓲ ꓮꓽ ꓟ ꓠꓸ ꓕꓲ ꓗꓪ ꓮꓽ ꓟ ꓟꓲꓽ ꓐꓬꓱꓽ ꓘꓶꓽ ꓗꓪ ꓮꓽ ꓟ ꓟꓽ ꓟꓽ ꓞꓳ ꓙꓳ ꓟꓽ ꓬꓰˍ ꓟ ꓑꓶꓸ ꓓꓴ ꓕꓱ ꓡꓱ ꓗꓹ ꓥ ꓐꓯ ꓥ꓿ ꓕꓲ ꓗ ꓗ ꓕꓲ ꓧꓪꓹ ꓧꓪ ꓥꓳ ꓡꓰ ꓦꓲ ꓢꓲ ꓟ ꓕꓲ ꓐꓱ ꓠꓬ ꓦꓲ ꓢꓲ ꓒꓽ ꓟ ꓔꓯ ꓠꓴ ꓢꓲ ꓥ ꓥ ꓦꓲ ꓢꓲ ꓟ ꓟ ꓠꓲ ꓧꓳꓽˍ ꓟ ꓔꓯ ꓢꓲ ꓛꓳ ꓡꓯ꓿ ꓠꓴ ꓮꓸ ꓫꓵ ꓙꓲꓽ ꓪꓽ ꓟꓽ ꓙꓳ ꓥ ꓠꓲ ꓐꓯˍ ꓟ ꓔꓯ ꓢꓲ ꓛꓳ ꓡꓯ ꓐꓯ ꓫꓵꓽ ꓖꓶ ꓙꓳˍ ꓥ꓿ ꓕꓲ ꓗ ꓗ ꓠꓽ ꓠꓲ ꓦꓲ ꓢꓲ ꓒꓽ ꓟ ꓠꓲ ꓠꓴ ꓠꓽ ꓮꓸ ꓫꓵ ꓙꓲꓽ ꓪꓽ ꓟꓽ ꓙꓳ꓿ ꓠꓴ ꓠꓽ ꓤ ꓥ ꓠꓽ ꓤ ꓑꓸ ꓤ ꓥ꓿ ꓠꓴ ꓠꓽ ꓥꓪ ꓐꓯˍ ꓟ ꓔꓯ ꓢꓲ ꓛꓳ ꓠꓽ ꓔ ꓥ ꓐꓯˍ ꓟ ꓥ꓿ ꓕꓱ ꓡꓱ ꓫꓵꓽ ꓑꓶꓸ ꓓꓴ ꓘꓶꓻ ꓡꓶꓽ ꓓꓴ ꓙꓳˍ ꓟ ꓟꓲ ꓙꓳˍ ꓥ ꓐꓯ ꓫꓬꓹ ꓠꓯ ꓥ꓿ ꓪꓴꓸ ꓡꓰ ꓥ ꓟꓲ ꓠꓬꓲꓸ ꓠꓬꓲ ꓠꓴ ꓪꓽ ꓗꓳ ꓡꓳ ꓗꓪ ꓕꓱ ꓡꓱ ꓙꓳ ꓔꓬ ꓐꓯˍ ꓟ ꓥꓪ ꓟꓽ ꓥ ꓥ꓿ ꓪꓴꓸ ꓟ ꓑꓶꓸ ꓓꓴ ꓠꓬꓲꓸ ꓠꓬꓲ ꓣꓳ ꓔꓯ ꓦꓲ ꓢꓲ ꓒꓽ ꓦꓲ ꓢꓲ ꓟ ꓠꓽ ꓠꓲ ꓕꓱ ꓡꓱ ꓥ ꓪꓴ-ꓢ ꓬꓲ ꓠꓵ ꓠꓲꓹ ꓗꓪ ꓐꓰ ꓖꓽ ꓖꓶ ꓡꓯꓽ ꓘꓳ ꓠꓲꓹ ꓠꓵ ꓡꓯꓽ ꓘꓳ ꓫꓱꓸ ꓤ ꓡꓯꓽ ꓘꓳ ꓣꓱꓽ ꓙ ꓡꓯꓽ ꓘꓳ ꓢꓲ ꓠꓬꓲ ꓢꓲ ꓒꓽ ꓟꓲꓽ ꓗꓪ ꓪ ꓜꓲ ꓕꓱ ꓡꓱ ꓢꓯꓼ ꓕꓵꓼ ꓐ ꓡ ꓠꓹ ꓟ ꓣꓳ ꓠꓽ ꓠꓲ ꓕꓱ ꓡꓱ ꓢꓯꓼ ꓕꓵꓼ ꓠ ꓗꓹ ꓥ ꓐꓯˍ ꓟ ꓥ꓿ ꓝꓲ ꓓꓴ ꓕꓳ 18 ꓕꓱ 26 ꓝꓲꓸ ꓗꓪ ꓔꓱꓹ ꓠꓬꓲ ꓕꓯ ꓔꓴ ꓗꓪ ꓑꓶ ꓚꓲ ꓡ ꓐꓰ ꓬꓹ ꓚꓲ ꓡ ꓐꓴ ꓠꓬꓲꓽ ꓫꓵꓸ ꓕꓯ ꓕꓱ ꓡꓱ ꓡꓳꓸ ꓟꓳˍ ꓥ꓿ ꓒꓳ-ꓡꓳ ꓠꓬꓲꓽ ꓧꓪꓸ ꓕꓲ ꓧꓪꓸ ꓙꓰˍ ꓕꓯ ꓘꓳ-ꓡꓲ-ꓕꓴ ꓗꓪ ꓛꓲ ꓕꓯ ꓑꓶ ꓚꓲ ꓡ ꓐꓰ ꓬꓹ ꓚꓲ ꓡ ꓕꓱ ꓠꓬꓲꓽ ꓫꓵꓸ ꓔꓯ ꓔꓳꓹ ꓜꓳꓽˍ ꓦꓲ ꓢꓲ ꓒꓽ ꓦꓲ ꓢꓲ ꓟ꓿ ꓮ ꓕꓯ ꓑꓶ ꓚꓲ ꓡ ꓐꓰ ꓬꓹ ꓚꓲ ꓡ ꓐꓴ ꓠꓬꓲꓽ ꓫꓵꓸ ꓠꓬ ꓟꓶ ꓔꓶꓸ ꓦꓲ ꓫꓬꓹ ꓢꓴ ꓥ ꓕꓱ ꓡꓱ ꓐꓯˍ ꓥ꓿ ꓒ ꓔꓯ ꓥ ꓕꓱ ꓡꓱ ꓙꓲ ꓢꓲ ꓠꓲ ꓟꓶ ꓔꓶ ꓦꓲ ꓤ ꓫꓵ꓿ ꓮ ꓕꓯ ꓒꓳ-ꓡꓳ ꓖꓶ ꓬꓲ ꓖꓶ ꓕꓱ ꓡꓱ ꓪꓽ ꓟꓴ ꓤ ꓥ꓿ ꓬꓲ ꓖꓶ ꓕꓱ ꓡꓱ ꓟꓶ ꓔꓶ ꓦꓲ ꓫꓬꓹ ꓢꓲ ꓥ ꓪꓴꓽ ꓤ ꓢꓲ ꓠꓲ ꓪꓴ-ꓢ ꓟꓲꓽ ꓬꓲ ꓫꓵꓽ ꓥꓳ ꓥ꓿ ꓪꓴꓸ ꓠꓬꓲ ꓠꓬ ꓢꓴ ꓕꓯ ꓒꓳ-ꓡꓳ ꓠꓬ ꓑꓶꓽ ꓚꓲ ꓡ ꓐꓰ ꓬꓹ ꓚꓲ ꓡ ꓐꓰ ꓕꓲ ꓪꓺꓼ ꓔꓬ ꓥ ꓕꓱ ꓡꓱ ꓐꓯˍ ꓥ꓿ ꓮꓸ ꓫꓵ ꓑꓶꓸ ꓓꓴ ꓪꓽ ꓟꓲꓽ ꓖꓶ ꓕꓲ ꓓꓶꓽ ꓬꓰ ꓥ꓿ ꓪꓴ-ꓢ ꓕꓱ ꓖꓶ ꓕꓲ ꓡꓰ ꓠꓲꓹ ꓠꓵ ꓢꓴ ꓥꓳ ꓥꓳ ꓡꓰ ꓪꓽ ꓟ ꓑꓶꓸ ꓓꓴ ꓪꓴ-ꓢ ꓟꓲꓽ ꓬꓰ ꓐ ꓡ ꓠꓹ ꓟ ꓬꓲ ꓪꓽ ꓕꓲ ꓪꓺꓼ ꓕꓱ ꓡꓱ ꓔꓬ꓿ ꓮ ꓕꓯ ꓮꓽ ꓢꓴ ꓑ ꓐꓯ ꓪ ꓡꓰ ꓑꓶꓽ ꓚꓲ ꓡ ꓐꓰ ꓬꓹ ꓚꓲ ꓡ ꓐꓴ ꓠꓬꓲꓽ ꓫꓵꓸ ꓥ ꓟꓲ ꓟꓲꓽ ꓖꓶ ꓕꓲ ꓓꓶꓽ ꓬꓰˍ ꓐꓱ ꓫꓬ ꓠꓯ ꓥ꓿ ꓧꓪꓽ ꓗꓴ ꓓꓵꓽ ꓟꓲꓽ ꓖꓶ ꓕꓲ ꓓꓶꓽ ꓬꓰˍ ꓥꓳ꓿ ꓥꓳ ꓡꓰ ꓟꓶ ꓔꓶꓸ ꓦꓲ ꓫꓬꓹ ꓟ ꓟꓲꓽ ꓗꓪˍ ꓟꓲ ꓦꓲ ꓢꓲ ꓒꓽ ꓕꓲ ꓟ ꓬꓰˍ ꓦꓲ ꓢꓲ ꓟ ꓕꓲ ꓟ ꓬꓰˍ ꓕꓲ ꓠꓲꓹ ꓕꓲ ꓪꓺꓼ ꓕꓱ ꓡꓱ ꓧꓪꓽ ꓗꓴ ꓓꓵꓽ ꓟꓲꓽ ꓗꓪˍ ꓟꓲ ꓕꓱ ꓡꓱ ꓬꓰˍ ꓥ ꓙꓳ꓿ ꓮ ꓕꓯ ꓦ ꓟꓲꓽ ꓗꓪˍ ꓟꓲ ꓪꓴ-ꓢ ꓟꓲꓽ ꓗꓪˍ ꓟꓲ ꓕꓲ ꓠꓲꓹ ꓕꓲ ꓪꓺꓼ ꓕꓱ ꓡꓱ ꓬꓰˍ ꓟ ꓔꓯ ꓕꓱ ꓡꓳ ꓡꓳꓸ ꓟꓳˍ ꓥ꓿ ꓖꓳ ꓟ ꓑꓶꓸ ꓓꓴ ꓮꓽ ꓢꓴ ꓑ ꓐꓯ ꓪ ꓡꓰ ꓖꓳ ꓗꓪ ꓬ-ꓑꓳ-ꓡꓳ ꓐꓯˍ ꓟ ꓥ꓿ ꓬꓲ ꓪꓽ ꓬꓲ-ꓩꓴ-ꓢꓳ ꓗꓪ ꓛꓲ ꓕꓯ ꓬ-ꓑꓳ-ꓡꓳ ꓠꓬ ꓗꓪ ꓥ ꓬꓲ ꓪꓽ ꓔꓯ ꓪꓴ-ꓢ ꓐꓯ ꓘꓶ ꓟꓸ ꓖꓶ ꓠꓲ ꓕꓱ ꓡꓱ ꓬꓰˍ ꓕꓯ ꓑꓶꓽ ꓚꓲ ꓡ ꓐꓰ ꓬꓹ ꓚꓲ ꓡ ꓖꓶ ꓗꓪ ꓔꓬ ꓥ ꓑ ꓙꓽ ꓣꓳ ꓥ꓿ ꓮ ꓕꓯ ꓮꓽ ꓢꓴ ꓑ ꓬ-ꓑꓳ-ꓡꓳ ꓠꓲ ꓟꓸ ꓖꓶˍ ꓟ ꓠꓯ ꓠꓲ ꓬꓲ ꓠꓲ ꓬꓳ-ꓦ ꓠꓲ ꓗꓴ ꓓꓵꓽ ꓔꓲ ꓔ ꓟ ꓟꓸ ꓟꓲ ꓔꓯ ꓮꓽ ꓙꓽ ꓜꓲꓼ ꓢꓲ ꓥ꓿ ꓕꓱ ꓡꓱ ꓢꓲ ꓒꓽ ꓬꓰ-ꓢꓴ ꓙꓲ-ꓢꓴ ꓙ ꓖꓴ ꓔꓯ ꓕꓱ ꓡꓱ ꓬꓲ ꓜꓲ ꓕꓱ ꓡꓱ ꓟꓽ ꓟꓸ ꓛꓲ ꓬꓰˍ ꓟ ꓔꓯˍ ꓟꓲ ꓕꓱ ꓡꓱ ꓡꓳꓸ ꓟꓳˍ ꓥ꓿ ꓮ ꓕꓯ ꓮꓽ ꓢꓴ ꓑꓶꓽ ꓚꓲ ꓡ ꓐꓰ ꓬꓹ ꓚꓲ ꓡ ꓠꓬ ꓮꓽ ꓢꓴ ꓔꓯ ꓬ-ꓑꓳ-ꓡꓳ ꓔꓯˍ ꓟꓲ ꓥ ꓬꓲ ꓪꓽ ꓦꓲ ꓗꓪ ꓧꓳꓽ ꓔꓯꓹ ꓡ ꓬꓲ ꓪꓽ ꓔꓬ ꓖꓴ ꓗꓪ ꓧꓳꓽ ꓔꓯꓹ ꓡ ꓢꓲ ꓠꓲ ꓥ ꓪꓴ-ꓢ ꓐꓯ ꓘꓶ ꓜꓲ ꓜꓲ ꓢꓷꓸ ꓡꓰ ꓠꓹ ꓟ ꓟꓸ ꓖꓶ ꓑꓱꓺ ꓖꓶˍ ꓥ ꓕꓱ ꓡꓱ ꓐꓯˍ ꓥ꓿ ꓪꓴꓸ ꓟ ꓑꓶꓸ ꓓꓴ ꓕꓱ ꓗꓪ ꓑꓶꓽ ꓚꓲ ꓡ ꓐꓰ ꓬꓹ ꓚꓲ ꓡ ꓠꓬ ꓧꓪꓽ ꓗꓴ ꓓꓵꓽ ꓟꓲꓽ ꓗꓪ ꓡꓰ ꓕꓲ ꓠꓲꓹ ꓕꓲ ꓪꓺꓼ ꓥ ꓪꓽ ꓡꓯꓽ ꓘꓳ ꓢꓲ ꓕꓱ ꓡꓱ ꓬꓰˍ ꓦ ꓟꓲꓽ ꓗꓪ ꓡꓰ ꓕꓲ ꓠꓲꓹ ꓕꓲ ꓪꓺꓼ ꓕꓱ ꓡꓱ ꓬꓰˍ ꓥ ꓐꓱ ꓫꓬꓼ ꓠꓯ ꓥ꓿ ꓮ ꓕꓯ ꓠꓬꓲꓸ ꓠꓬꓲ ꓣꓳ ꓖꓶ ꓕꓱ ꓡꓱ ꓬꓰ ꓔꓬ ꓥꓳ꓿ ꓕꓲ ꓧꓪꓹ ꓧꓪ ꓦꓲ ꓢꓲ ꓒꓽ ꓟ ꓠꓲ ꓕꓱ ꓡꓱ ꓬꓰ ꓡꓯ ꓐꓯ ꓦꓲ ꓢꓲ ꓟ ꓪꓽ ꓥ ꓪꓽ ꓬꓰ ꓥꓳ ꓡꓰ ꓮ ꓕꓱ ꓟ ꓕꓱ ꓡꓱ ꓬꓰ ꓡꓯ ꓐꓯ ꓥꓪ ꓟꓽ ꓬꓰ ꓥ ꓠꓬ ꓦꓲ ꓢꓲ ꓟ ꓟ ꓠꓲ ꓟꓴꓽ ꓖꓪ ꓕꓲ ꓚꓱꓹ ꓟ ꓖꓪ ꓡꓯ ꓐꓳ ꓐꓯ ꓮ ꓠꓴ ꓖꓪ ꓗꓹ ꓟ ꓥ ꓟꓽ ꓖꓪ ꓥꓳ ꓡꓰ ꓥꓪ ꓔꓯ ꓛꓲ ꓐꓶ ꓔꓯ ꓛꓲ ꓡꓯ ꓐꓯ ꓥꓪ ꓟꓽ ꓛꓲ ꓥꓪ ꓡꓯ ꓒꓯꓹ ꓠꓹ ꓥꓳ ꓡꓰ ꓥꓪ ꓔꓯ ꓕꓱ ꓡꓱ ꓠꓹ ꓖꓳ ꓡꓱ ꓠꓹ ꓐꓯ ꓠꓲ ꓥ ꓕꓲ ꓐꓱ ꓟꓽ ꓘꓶꓸ ꓕꓱ ꓡꓱ ꓢꓸ ꓬꓲꓼ ꓣꓱ ꓫꓵꓽ ꓖꓶ ꓙꓳˍ ꓥ꓿ ꓧꓶꓸ ꓕꓯ ꓥꓪ ꓠꓴꓽ ꓟꓸ ꓟꓲ ꓢꓪꓸ ꓕꓯ ꓥꓪ ꓟꓸ ꓟꓲ ꓢꓪꓸ ꓕꓯ ꓙꓳ-ꓠ ꓑꓯꓹ ꓕꓲ ꓟ ꓛꓲ ꓡ ꓓꓴ ꓬꓰ ꓢꓲ ꓟꓴꓽ ꓖꓪ ꓝꓲꓸ ꓡꓰ ꓐꓱ ꓫꓬꓼ ꓠꓯ ꓟꓴꓽ ꓖꓪ ꓝꓲꓸ ꓡꓰ ꓐꓯ ꓢꓲ ꓖꓶ ꓫꓵꓽ ꓔꓯ ꓪꓴꓸ ꓡꓰ ꓟꓴꓽ ꓖꓪ ꓘꓶꓸ ꓝꓲꓸ ꓕꓱ ꓡꓱ ꓟꓴꓽ ꓖꓪ ꓘꓶꓸ ꓡꓲ ꓔꓬ ꓮ ꓐꓯ ꓬꓲ ꓟꓶ ꓠꓬ ꓥ ꓠꓴ ꓜꓲꓼ ꓖꓶ ꓖꓪ ꓡꓲ ꓡꓰ ꓐꓯ ꓢꓲ ꓖꓰ ꓔꓯ ꓛꓲ ꓐꓶ ꓛꓲ ꓒ ꓟ ꓛꓲ ꓐꓶ ꓟꓽ ꓛꓲ ꓡꓳ꓿ ꓮ ꓔ ꓐꓯ ꓔꓯ ꓡꓯꓼ ꓒꓯꓹ ꓠꓹ ꓐꓯ ꓠꓬ ꓠꓲ ꓮ ꓐꓯ ꓡꓯꓼ ꓒꓯꓹ ꓠꓹ ꓐꓯ ꓢꓲ ꓠꓲ ꓥ ꓠꓴ ꓔꓯ ꓟꓽ ꓛꓲ ꓡꓳ ꓫꓵ ꓡ ꓡ ꓔꓯ ꓠꓬ ꓮ ꓑ ꓙꓽ ꓟ ꓡꓯꓸ ꓣꓴ ꓟ ꓛꓲ ꓖꓰ ꓔꓯ ꓪꓴꓸ ꓔꓲ ꓖꓶ ꓫꓵ ꓖꓳ ꓔꓲ ꓛꓲ ꓠꓬꓲ ꓠꓬ ꓖꓳ ꓔꓲ ꓛꓲ ꓠꓬ ꓮ ꓔ ꓥꓪ ꓠꓲ ꓖꓳ ꓕꓲ ꓣꓳ ꓔꓯ ꓥꓪ ꓐꓯ ꓖꓴ ꓥꓪ ꓬꓲ ꓔꓯ ꓥꓪ ꓕꓲ ꓠꓹ ꓕꓱ ꓡꓱ ꓬꓲ ꓔꓯ ꓐꓯ ꓖꓴ ꓠꓴ ꓮꓽ ꓢꓳ ꓑ ꓐꓯ ꓡꓯꓼ ꓒꓯꓹ ꓠꓹ ꓙꓳ ꓥꓪ ꓠꓴ ꓔꓯ ꓟꓽ ꓛꓲ ꓖꓴ ꓬꓲ ꓔꓯ ꓐꓯ ꓛꓲ ꓖꓴ ꓮ ꓡꓯ ꓠꓴ ꓡꓯꓼ ꓒꓯꓹ ꓠꓹ ꓐꓯ ꓠꓴ ꓪꓽ ꓡꓯ ꓮ ꓕꓽ ꓢꓴ ꓑ ꓐꓯ ꓪ ꓡꓰ ꓕꓲ ꓧꓪ ꓧꓪ ꓥ ꓕꓱ ꓡꓱ ꓖꓶ ꓥ ꓢꓸ ꓬꓲꓼ ꓫꓵꓽ ꓖꓶ ꓕꓱ ꓡꓱ ꓙꓳˍ꓿ ꓪꓴꓸ ꓡꓰ ꓖꓶ ꓔꓴ ꓗꓪ ꓠꓴ ꓪꓽ ꓛꓲ ꓐꓶ ꓛꓲ ꓒ ꓪꓴꓸ ꓔꓯ ꓢꓸ ꓬꓲꓼ ꓐꓯˍ ꓟ ꓟꓽ ꓥ ꓥ꓿ ꓪꓴꓸ ꓡꓰ ꓠꓬꓲ ꓕꓱ ꓡꓱ ꓗꓹ ꓐꓯ ꓫꓬ ꓠꓯ ꓥ꓿ ꓪꓴꓸ ꓔꓯ ꓕꓲ ꓧꓪ ꓧꓪ ꓗꓴ ꓢꓲ ꓞꓳ ꓗꓪ ꓖꓶ ꓕꓱ ꓡꓱ ꓥ ꓔꓯ ꓦꓲ ꓢꓲ ꓒꓽ ꓦꓲ ꓢꓲ ꓟ ꓪꓴꓸ ꓔꓯ ꓠꓲ ꓥꓪ ꓕꓲ ꓓꓶꓽ ꓟꓴꓽ ꓖꓪ ꓖꓪ ꓗꓹ ꓡꓯ ꓐꓯ꓿ ꓦꓲ ꓢꓲ ꓒꓽ ꓠꓲ ꓪꓴꓸ ꓔꓯ ꓦꓲ ꓢꓲ ꓟ ꓖꓶ ꓥ ꓡꓯ ꓥ ꓖꓪ ꓡ ꓐꓯ꓿ ꓦꓲ ꓢꓲ ꓒꓽ ꓖꓶ ꓢꓯꓼ ꓙꓳ ꓡꓯ ꓗꓹ ꓛꓲ ꓡꓯ꓿ ꓦꓲ ꓢꓲ ꓟ ꓠꓲ ꓪꓴꓸ ꓔꓯ ꓖꓶ ꓣꓳ ꓖꓶ ꓡꓰ ꓥ ꓐ ꓡ ꓟ ꓗꓪ ꓕꓲ ꓐꓱ ꓟ ꓪꓴꓸ ꓡꓰ ꓟꓽ ꓔ ꓔ ꓕꓯ ꓠꓬꓲ ꓪꓴꓸ ꓡꓯꓽ ꓘꓳ ꓟ ꓠꓹ ꓕꓯ ꓠꓬꓲ ꓥ ꓘꓶꓻ ꓡꓶꓽ ꓓꓴ ꓓꓳ ꓡ ꓐꓯ ꓡꓯꓽ ꓘꓳ ꓓꓴ ꓓꓳ ꓡ ꓕꓯ ꓠꓬꓲ ꓣꓳ ꓦꓲ ꓘꓴꓽ ꓗꓪ ꓥ ꓬꓲ ꓫꓵꓹ ꓙꓰ ꓪꓽ ꓡꓯꓽ ꓘꓳ ꓟ ꓟꓽ ꓙꓳ ꓕꓯ ꓕꓲ ꓠꓲꓹ ꓕꓲ ꓪꓽ ꓟꓽ ꓙꓳ ꓕꓯ ꓪꓴ-ꓢ ꓟꓲꓽ ꓬꓰ ꓟ ꓗꓪ ꓖꓶ ꓘꓶꓻ ꓡꓶꓽ ꓓꓴ ꓕꓱ ꓡꓱ ꓓꓳ ꓡ ꓥ ꓐꓱ ꓫꓬ ꓠꓯ ꓥ꓿ ꓪꓴꓸ ꓟ ꓑꓶꓸ ꓓꓴ ꓠꓬꓲꓸ ꓠꓬꓲ ꓣꓳ ꓐꓴ ꓠꓽ ꓠꓲ ꓕꓱ ꓡꓱ ꓥ꓿ ꓗꓳ ꓐꓴ ꓕꓽ ꓑꓳ ꓕꓱ ꓡꓱ ꓒꓵꓽ ꓛꓳ ꓡꓯꓽ ꓘꓳ ꓠ ꓡꓳꓸ ꓡꓯꓽ ꓘꓳ ꓢꓲ ꓠꓬꓲ ꓣꓳ ꓬꓰ ꓐ ꓡ ꓟ ꓗꓪ ꓠꓽ ꓠꓲ ꓕꓲ ꓠꓲꓹ ꓕꓲ ꓪꓽ ꓕꓱ ꓡꓱ ꓬꓰ ꓟ ꓠꓬ ꓮꓽ ꓘꓶꓸ ꓙꓲˍ ꓥ ꓐꓯ ꓠꓴ ꓟ꓿ ꓪꓴꓸ ꓟ ꓑꓶꓸ ꓓꓴ ꓕꓱ ꓗꓪ ꓕꓲ ꓒꓲ-ꓕꓱ ꓕꓳ ꓶ 3 ꓕꓱ 5 ꓝꓲꓸ ꓗꓪ ꓠꓬ ꓢ-ꓣ ꓠꓬ ꓠꓬ ꓮ-ꓐ-ꓡ-ꓦ ꓔꓯ ꓥꓪ ꓢꓲ ꓒꓽ ꓐꓰ ꓐꓯ ꓥ ꓐꓰ ꓐꓯꓳ ꓥ꓿ ꓮꓸ ꓫꓵ ꓑꓶꓸ ꓓꓴ ꓬꓲ ꓢꓲ ꓒꓽ ꓥꓳ ꓥ꓾ ꓥꓪ ꓢꓲ ꓒꓽ ꓮꓸ ꓫꓵ ꓑꓶꓸ ꓓꓴ ꓐꓯˍ ꓐꓯ ꓠꓬ ꓢ-ꓣ ꓠꓬ ꓮ-ꓐ-ꓡ-ꓦ ꓔꓯ ꓞꓳ ꓒꓵꓽˍ ꓟ ꓠꓲꓹ ꓟ ꓗꓪ ꓐꓰ ꓐꓯ ꓥꓳ ꓡꓰ ꓥ ꓥ꓿ ꓬꓲ ꓠꓬ ꓠꓬꓲꓸ ꓠꓬꓲ ꓣꓳ ꓠꓬ ꓣꓳ ꓦꓲ ꓢꓲ ꓒꓽ ꓔꓯ ꓠꓬ ꓮ ꓟꓶ ꓣꓳ ꓟꓬꓽ ꓠꓬꓲ ꓡꓳ ꓪꓴꓸ ꓒ ꓪ ꓠꓬ ꓮꓽ ꓒꓴꓹ ꓒ ꓥ꓾ ꓮꓽ ꓒꓴꓹ ꓟ ꓥ꓾ ꓮꓽ ꓒꓴꓹ ꓒ ꓥ ꓕꓲ ꓐꓯ ꓪ ꓕꓯ ꓣꓳ ꓕꓱ ꓗꓪ ꓔꓬ ꓢꓴ ꓠꓽ ꓥ ꓣꓳ ꓕꓱ ꓗꓪ ꓡꓳꓸ ꓫꓵ ꓥꓳ ꓠꓬ ꓮ ꓡꓲ ꓐꓯˍ ꓟ ꓢꓷꓸ ꓥ ꓘꓶꓸ ꓟꓽ ꓑ ꓙꓽ ꓥ꓿ ꓪꓴꓸ ꓡꓰ ꓖꓶ ꓠꓬꓲꓸ ꓠꓬꓲ ꓣꓳ ꓦꓲ ꓢꓲ ꓒꓽ ꓔꓯ ꓮ ꓬꓲ ꓜꓲꓽ ꓜꓽ ꓜꓽ ꓡꓰˍ ꓟ ꓥꓳ ꓡꓰ ꓥ꓿ ꓮ ꓪꓴꓸ ꓡꓰ ꓥꓳ ꓡꓰ ꓮꓽ ꓢꓴ ꓒ ꓐꓯ ꓪ ꓡꓰ ꓮꓽ ꓘꓶꓸ ꓐꓯ ꓘꓶꓽ ꓟ ꓖꓶ ꓔꓳꓸ ꓦꓲ ꓐꓯ ꓣꓳ ꓦꓲ ꓢꓲ ꓒꓽ ꓥꓳ ꓖꓶ ꓠꓴ ꓫꓵꓹ ꓜꓲꓽ ꓐꓯ ꓢꓲ ꓗꓪ ꓢꓲ ꓗꓸ ꓔꓯꓹ ꓡ ꓥꓳ ꓡꓰ꓿ ꓮ ꓟ ꓑꓶꓸ ꓓꓴ ꓮꓽ ꓢꓴ ꓥ ꓮꓽ ꓢꓴ ꓒ ꓐꓯ ꓪ ꓡꓰ ꓐꓯ ꓘꓶꓽ ꓖꓶ ꓮꓽ ꓢꓴ ꓒ ꓮ-ꓐ-ꓡ-ꓦ ꓢ-ꓣ ꓠꓽ ꓬꓲ ꓢꓲ ꓒꓽ ꓔꓯ ꓞꓳ ꓒꓵꓽ ꓢꓲ ꓠꓲ ꓮ-ꓐ-ꓡ-ꓦ ꓠꓽ ꓥꓪ ꓔꓯ ꓥꓪ ꓔꓯ ꓧꓳꓽ ꓙ ꓢꓴ ꓬꓰ ꓙ ꓢꓴ ꓡꓳꓸ ꓙ ꓢꓴ ꓥꓪ ꓢꓲ ꓒꓽ ꓥꓳ꓿ ꓥꓪ ꓔꓯ ꓠꓯ ꓑꓸ ꓗ ꓠꓬꓲ ꓢꓴ ꓥ ꓥꓪ ꓦ ꓡꓱ ꓐꓳ ꓖꓴ ꓥꓳ ꓐꓯ ꓟ ꓬꓲ ꓔꓯ ꓞꓳ ꓒꓵꓽ ꓢꓲ ꓮ-ꓐ-ꓡ-ꓦ ꓖꓶ ꓬꓲ ꓔꓯ ꓮꓽ ꓘꓶꓸ ꓠꓲꓹ ꓠꓵ ꓟ ꓥ꓿ ꓮ-ꓐ-ꓡ-ꓦ ꓖꓶ ꓢ-ꓣ ꓔꓯ ꓠꓬꓲ ꓠꓲꓹ ꓠꓵ ꓟ ꓢꓷꓸ ꓥ ꓣꓳ ꓐꓯ ꓟꓽ ꓘꓴ ꓥ꓿ ꓪꓴꓸ ꓑꓶꓸ ꓓꓴ ꓣꓳ ꓖꓶ ꓕꓲ ꓧꓪꓹ ꓧꓪ ꓠꓬ ꓥ ꓬꓲ ꓪ ꓡꓰ ꓟ ꓙꓳˍ ꓟꓲ ꓕꓲ ꓧꓪꓹ ꓧꓪ ꓣꓳ ꓥ ꓪꓴꓸ ꓡꓰ ꓬꓲ ꓢꓲ ꓠꓲ ꓠꓲꓹ ꓟ ꓡ ꓢꓲ ꓠꓲ ꓦꓲ ꓢꓲ ꓒꓽ ꓔꓯ ꓟꓲ ꓪꓴꓸ ꓡꓰ ꓥ ꓛꓳ ꓔ ꓓꓳ ꓫꓵꓽ ꓥ ꓐꓯ ꓘꓶꓽ ꓕꓱ ꓡꓱ ꓐꓯ ꓢꓲ ꓠꓲ ꓧꓳꓽ ꓪꓴꓸ ꓟꓴ ꓢꓲ ꓞꓳ ꓙꓳˍ ꓥꓳ ꓐꓯ ꓠꓽ ꓠꓲ ꓣꓳ ꓦꓲ ꓘꓴꓽ ꓗꓪ ꓠꓽ ꓕꓱ ꓡꓱ ꓘꓶꓻ ꓡꓶꓽ ꓓꓴ ꓟꓽ ꓓꓳ ꓡ ꓐꓯˍ ꓟ ꓥ꓿ ꓪꓴꓸ ꓡꓰ ꓠꓬꓲ ꓬꓲ-ꓩꓴ-ꓢꓳ ꓕꓳ 4 ꓕꓱ 3 ꓝꓲꓸ ꓗꓪˍ ꓟꓲ ꓕꓱ ꓡꓱ ꓐꓯˍ ꓥ꓿ ꓬꓲ-ꓩꓴ-ꓢꓳ ꓕꓳ 4 ꓕꓱ 3 ꓝꓲꓸ ꓗꓪˍ ꓟꓲ ꓧꓳꓹ ꓡꓯꓽ ꓘꓳˍ ꓟ ꓠꓲꓹ ꓟ ꓡꓰ ꓞꓳ ꓞꓹ ꓢꓲ ꓢꓲꓽ ꓫꓬ ꓟ ꓦ ꓡꓰ ꓖꓶ ꓡ ꓟ ꓕꓲ ꓠꓲꓹ ꓕꓲ ꓪꓽˍ ꓟ ꓠꓲꓹ ꓟ ꓟꓽ ꓒꓲꓼ ꓬꓰ ꓠꓹ ꓟ ꓡꓰ ꓐꓯˍ ꓢꓯꓼ ꓕꓵꓼ ꓕꓱ ꓐꓯˍ ꓥ꓿ ꓢꓯꓼ ꓕꓵꓼ ꓙꓳ ꓥꓳ ꓡꓰ ꓕꓲ ꓠꓲꓹ ꓕꓲ ꓪꓽˍ ꓟ ꓠꓲꓹ ꓟ ꓟꓽ ꓒꓲꓼ ꓬꓰ ꓠꓹ ꓟ ꓢꓯꓼ ꓕꓵꓼ ꓙꓳ꓿ ꓕꓲ ꓠꓲꓹ ꓕꓲ ꓪꓽ ꓟ ꓠꓲꓹ ꓟ ꓒꓲꓼ ꓬꓰ ꓐꓯ ꓠꓬ ꓐꓬ ꓡꓰ ꓥꓳ꓾ ꓣꓳ ꓦꓲ ꓗꓪ ꓡꓰ ꓥꓳ꓾ ꓘꓶꓻ ꓡꓶꓽ ꓓꓴ ꓓꓳ ꓡ ꓥꓳ ꓥ꓿ ꓖꓳ ꓡꓱ ꓠꓬꓲ ꓣꓳ ꓦꓲ ꓘꓴꓽ ꓗꓪ ꓟꓲ ꓥ ꓪꓴ-ꓢ ꓬꓲ ꓟꓲꓽ ꓬꓰ ꓟ ꓗꓪ ꓥ ꓗꓽ ꓔ ꓓꓴ ꓟꓽ ꓙꓳ ꓡ ꓠꓹ ꓟ ꓥ ꓮ ꓕꓯˍ ꓟꓲ ꓣꓳ ꓠꓬꓲ ꓫꓵꓸ ꓡ ꓞꓳ ꓐꓴˍ ꓟꓲ ꓥ ꓬꓲꓼ ꓤ ꓠꓬꓲ ꓤ ꓐꓴ ꓐꓬ ꓟꓲ ꓥ ꓧꓳꓹ ꓡꓯꓽ ꓧꓳ ꓢꓲ ꓠꓬꓲ ꓪ ꓜꓲ ꓪꓴ-ꓢ ꓟꓲꓽ ꓗꓪ ꓣꓱꓽ ꓙ ꓡꓰ ꓠꓹ ꓟ ꓣꓳ ꓢꓲ ꓤ ꓐꓴ ꓪꓴ-ꓢ ꓟꓲꓽ ꓬꓰ ꓢꓴ ꓐꓴˍ ꓟꓲ ꓕꓱ ꓡꓱ ꓧꓪꓸ ꓛꓲ ꓡꓯ ꓐꓯ ꓟ ꓥ꓿ ꓠꓬꓲ ꓟ ꓕꓲ ꓟ ꓥꓳ꓿ ꓢ ꓟ ꓕꓲ ꓟ ꓠꓬ ꓕꓱ ꓗꓪ ꓝꓲ ꓓꓴ ꓕꓳ 17 ꓕꓱ ꓗꓪ ꓥ꓾ ꓝꓲ ꓓꓴ ꓕꓳ 17 ꓕꓱ 11 12 ꓝꓲꓸ ꓗꓪ ꓥꓪ ꓵ ꓩꓴ ꓡ ꓠꓲ 17 ꓕꓱ 11 12 ꓕꓱ ꓕꓲ ꓟꓵꓽ ꓗꓪ ꓟ ꓡ ꓞꓳ ꓠꓬ ꓕꓲ-ꓢ-ꓡꓳ-ꓠꓲ-ꓬ ꓢꓴ ꓕꓯꓽ ꓢꓲ ꓘꓶꓸ ꓢ ꓡꓳ꓿ ꓬꓲ ꓪꓽ ꓠꓬ ꓠꓲꓹ ꓡꓱꓻ ꓡꓱꓻ ꓡꓰ ꓐꓯ ꓘꓶꓽ ꓔꓯ ꓘꓴꓻ ꓣꓴ ꓢꓲ ꓬꓲ ꓪꓽ ꓑ ꓙꓽ ꓟꓶˍ ꓟ ꓟꓸ ꓟꓲ ꓠꓬ ꓜꓳꓽ ꓟꓽ ꓜꓳꓽ ꓢꓷꓸ ꓡꓰ ꓠꓹ ꓟ ꓕꓲ ꓠꓬꓲ ꓡꓰ ꓕꓲ ꓠꓬꓲ ꓪꓴ-ꓢ ꓕꓳ ꓶ ꓗꓪ ꓧꓪ ꓟꓲ ꓠꓬꓲ ꓢꓲ ꓠꓬꓲ ꓔꓯ ꓠꓬꓲˍ ꓡꓳ꓿ ꓧꓪ ꓟꓲ ꓠꓬꓲ ꓢꓲ ꓔꓯ ꓠꓬꓲˍ ꓡꓳ ꓕꓱ ꓡꓱ ꓐꓯˍ ꓥ꓿ ꓢ ꓫꓵꓽ ꓕꓲ ꓫꓵꓽ ꓠꓬ ꓣꓳ ꓔꓯ ꓪꓴ-ꓢ ꓟꓲꓽ ꓬꓰ ꓟꓽ ꓐ ꓡ ꓠꓹ ꓟ ꓗꓽ ꓔ ꓓꓴ ꓢ ꓫꓵꓽ ꓕꓲ ꓫꓵꓽ ꓠꓬ ꓠꓲꓹ ꓒꓵꓽ ꓠꓲꓹ ꓡꓱꓻˍ ꓟ ꓟꓽ ꓙꓳˍ ꓟ ꓥꓳ ꓡꓰ꓿ ꓠꓲꓹ ꓒꓵꓽ ꓠꓲꓹ ꓡꓱꓻˍ ꓟ ꓟꓽ ꓙꓳˍ ꓟ ꓠꓲꓹ ꓟ ꓥꓳ ꓡꓰ ꓬꓲ ꓫꓱꓹ ꓕꓱ ꓟ ꓥꓳ ꓙꓳ ꓥ꓿ ꓮ ꓕꓽ ꓢꓴ ꓔꓯ ꓝꓲ ꓓꓴ ꓒꓳ-ꓡꓳ ꓠꓬꓲ ꓧꓪꓸ ꓕꓲ ꓧꓪꓸ ꓶꓼ ꓓꓳ ꓫꓱꓹ ꓓꓳ ꓕꓱ ꓡꓱ ꓟꓸ ꓖꓶ ꓟꓸ ꓙꓰˍ ꓕꓯ ꓥ꓿ ꓬꓲ ꓠꓬ ꓕꓲ-ꓢ-ꓡꓳ-ꓠꓲ-ꓬ ꓗꓪ ꓡ ꓚꓳ ꓛꓲꓳ ꓥ꓿ ꓕꓲ-ꓢ-ꓡꓳ-ꓠꓲ-ꓬ ꓗꓪ ꓟꓸ ꓖꓶ ꓟꓸ ꓖꓶ ꓘꓶꓻ ꓡꓶꓽ ꓓꓴ ꓖꓶ ꓙꓳˍ ꓥ꓿ ꓪꓴꓸ ꓗꓪ ꓙꓳ ꓕꓲ ꓝꓸ ꓠꓬ ꓠꓲ ꓗꓪ ꓬ-ꓕꓲ-ꓠ ꓗꓪ ꓟ ꓐꓲ-ꓡꓲ-ꓬ ꓡꓳ ꓒꓱ ꓗꓪ ꓥ꓾ ꓪꓴꓸ ꓗꓪ ꓛꓲ ꓪ ꓥ꓿ ꓮ ꓕꓽ ꓪꓴꓸ ꓗꓪ ꓐꓲ-ꓡꓲ-ꓬ ꓗꓪ ꓔꓬ ꓢꓴ ꓐꓴ ꓠꓬ ꓮ ꓘꓶꓸ ꓠꓲꓹ ꓒꓵꓽ ꓠꓲꓹ ꓡꓱˍ ꓟ ꓠꓲꓹ ꓟ ꓙꓳˍ ꓙꓳ ꓥꓳ ꓡꓰ꓿ ꓬꓲ ꓪꓽ ꓠꓬ ꓕꓲ-ꓢ-ꓡꓳ-ꓠꓲ-ꓬ ꓗꓪ ꓔꓬ ꓢꓴ ꓕꓯꓽ ꓢꓲ ꓗꓪ ꓘꓶꓸ ꓢ ꓙꓳ ꓟꓸ ꓢ ꓙꓳ ꓠꓲꓹ ꓒꓵꓽ ꓠꓲꓹ ꓡꓱˍ ꓟ ꓠꓲꓹ ꓟ ꓙꓳˍ ꓥ ꓙꓳ ꓥ꓿ ꓪꓴꓸ ꓟ ꓑꓶꓸ ꓓꓴ ꓒꓳ-ꓡꓳ ꓠꓬ ꓠꓲꓸ ꓐꓯ ꓛꓲ ꓕꓽ ꓘꓶꓸ ꓬꓲ ꓫꓸ ꓓꓴ ꓙꓳˍ ꓖꓶ ꓖꓳ ꓗꓪ ꓛꓲ ꓕꓯ ꓪꓴꓸ ꓡꓰ ꓔ ꓕꓯ ꓬꓲ ꓪꓽ ꓘꓶꓸ ꓠꓲꓹ ꓟ ꓗꓹ ꓛꓲ ꓓꓴ ꓙꓳ ꓡꓰˍ ꓐꓷˍ ꓥ꓿ ꓮꓸ ꓫꓵ ꓑꓶꓸ ꓓꓴ ꓟꓸ ꓖꓶˍ ꓟ ꓐꓯ ꓘꓶꓽ ꓔꓯ ꓶ ꓠ ꓠꓹ ꓒꓵꓽ ꓛꓳ ꓢꓲ ꓠꓬꓲ ꓥ ꓪꓴ-ꓢ ꓐꓯ ꓘꓶꓽ ꓔꓯ ꓧꓪ ꓠꓬꓲ ꓟꓲ ꓠꓬꓲ ꓬꓰˍ ꓕꓯ ꓘꓶꓸ ꓗꓹ ꓛꓲˍ ꓐꓷˍ ꓥ꓿ ꓪꓴꓸ ꓡꓰ ꓠꓬꓲ ꓠꓲꓹ ꓒꓵꓽ ꓠꓲꓹ ꓡꓱˍ ꓟ ꓕꓱ ꓟ ꓠꓽ ꓠꓲ ꓥꓳ ꓡꓰ ꓞꓳ ꓤ ꓔꓯ ꓧꓪꓸ ꓡꓰ ꓝꓲˍ ꓟ ꓢꓯꓼ ꓪꓽ ꓕꓲ ꓫꓵꓽ ꓙꓳˍ ꓥ ꓐꓱ ꓫꓬ ꓠꓯ ꓥ꓿ ꓠꓬꓲꓸ ꓠꓬꓲ ꓣꓳ ꓮ ꓡꓲ ꓕꓲ ꓣꓳ ꓖꓶ ꓕꓳ ꓶ ꓢꓳ ꓬꓲ ꓫꓵꓹ ꓙꓰ ꓢꓴˍ ꓥ ꓟꓽ ꓓ ꓟꓽ ꓢꓷꓸ꓿ ꓖꓳ ꓡꓱ ꓟꓲ ꓠꓲꓹ ꓒꓵꓽ ꓠꓲꓹ ꓡꓱˍ ꓟ ꓙꓳˍ ꓠꓬ ꓧꓪꓸ ꓡꓰˍ ꓥꓳ꓾ ꓔꓷꓹ ꓡꓳꓹ ꓬꓰˍ ꓥꓳ ꓥ꓿ ꓪꓴꓸ ꓡꓰ ꓠꓬꓲ ꓠꓲꓹ ꓒꓵꓽ ꓠꓲꓹ ꓡꓱˍ ꓟ ꓡꓰ ꓗꓪ ꓙꓳˍ ꓠꓬ ꓥꓳ ꓡꓰ ꓧꓪꓸ ꓡꓰˍ ꓟ ꓟꓲ ꓖꓳ ꓗꓪ ꓙꓳˍ ꓥ ꓕꓱ ꓐꓯˍ ꓥ꓿ ꓪꓴꓸ ꓟ ꓑꓶꓸ ꓓꓴ ꓠꓬꓲꓸ ꓠꓬꓲ ꓕꓱ ꓗꓪ ꓪꓴꓽ ꓡ ꓟꓴ ꓡ ꓟ ꓟꓲ ꓖꓳ ꓗꓪ ꓙꓳˍ ꓥ꓿ ꓪꓴꓸ ꓟ ꓑꓶꓸ ꓓꓴ ꓠꓬꓲꓸ ꓠꓬꓲ ꓣꓳ ꓐꓳ ꓠꓲꓹ ꓘꓴ ꓜꓲ ꓞꓳ ꓗꓪ ꓕꓲ ꓘꓳꓼ ꓡꓰ ꓕꓲ ꓘꓳꓼ 400 ꓛꓲ ꓠꓬ ꓟꓶ ꓟꓽ ꓟꓶ ꓫꓵˍ ꓠꓬ ꓢꓳꓹ ꓗ ꓛꓲ ꓠꓬ ꓫꓵꓽ ꓬꓰˍ ꓢꓳ ꓜꓲꓼ ꓓꓴ ꓬꓰˍ ꓥꓳ ꓥ꓿ ꓥ ꓠꓴ ꓚ ꓠꓬ ꓕꓲ ꓧꓪꓹ ꓧꓪ ꓬꓰ ꓪ꓾ ꓕꓲ ꓧꓪꓹ ꓧꓪ ꓟꓽ ꓬꓰ ꓪ ꓥꓳ ꓡꓰ꓿ ꓢꓳ ꓜꓲꓼ ꓓꓴ ꓬꓰˍ ꓟ ꓕꓱ ꓟ ꓠꓽ ꓠꓲ ꓥꓳ ꓡꓰ꓿ ꓢꓲ ꓤ ꓪꓴꓻ ꓦ ꓗꓪ ꓪꓴꓽ ꓡ ꓠꓹ ꓟ ꓥ꓾ ꓪꓴ-ꓢ ꓐꓯ ꓘꓶ ꓙ ꓜꓲ ꓠꓹ ꓟ ꓕꓱ ꓡꓱ ꓬꓲ ꓫꓵꓽ ꓥꓳ ꓥ꓿ ꓮ ꓕꓯ ꓕꓱ ꓡꓱ ꓟꓸ ꓢꓴ ꓖꓶ ꓙꓳ꓾ ꓢꓳ ꓢꓴ ꓖꓶ ꓙꓳ ꓕꓯ ꓢꓲ ꓠꓬꓲ ꓥ꓾ ꓧꓳꓽ ꓢꓴ ꓖꓶ ꓗꓹ ꓛꓲ ꓥ꓿ ꓥꓳ ꓡꓰ ꓧꓶꓸ ꓕꓯ 20 ꓘꓳꓼ ꓛꓲ ꓙꓳ꓾ ꓗꓴ ꓗꓷ ꓟ 20 ꓘꓳꓼ ꓛꓲ ꓕꓯ ꓕꓱ ꓗꓪ ꓢꓴ ꓜꓲꓼ ꓓꓴ ꓕꓲ ꓧꓪꓹ ꓬꓰ꓾ ꓟꓲꓽ ꓙ ꓢꓴ ꓜꓲꓼ ꓓꓴ ꓕꓲ ꓧꓪꓹ ꓬꓰ ꓕꓯ ꓥ ꓟꓶ ꓘꓴ ꓔꓴ ꓔꓬ ꓕꓯ ꓢꓳ ꓢꓴ ꓠꓬꓲ ꓣꓳ ꓡ ꓐꓴ ꓥ꓿ ꓟꓲꓽ ꓙ ꓐꓴ ꓠꓯ ꓟꓲꓽ ꓙ ꓐꓴ꓾ ꓟꓲꓽ ꓙ ꓐꓴ ꓪ ꓕꓯ ꓥ꓿ ꓪꓴꓸ ꓡꓰ ꓖꓶ ꓮ ꓟꓶ ꓠꓽ ꓪꓴꓸ ꓡꓰ ꓟꓽ ꓥ ꓪ ꓥ꓿ ꓮ ꓕꓯ ꓟꓲ ꓫꓵ ꓟꓲ ꓖꓶ ꓕꓲ ꓖ ꓗꓪ ꓐꓯ ꓕꓯ ꓠꓽ ꓠꓲ ꓢꓴ ꓜꓲꓼ ꓓꓴ ꓕꓲ ꓟ ꓬꓰ ꓕꓯ ꓟꓸ ꓢꓴ ꓟ ꓢꓲ ꓢꓳ ꓒ ꓟ ꓕꓯ ꓢ ꓡ ꓐꓴ ꓙꓳ ꓥ꓿ ꓢꓳ ꓒ ꓟ ꓠꓽ ꓛꓳꓼ ꓣꓳ ꓐꓯ ꓥ ꓢꓲ ꓟꓸ ꓒ ꓟ ꓫꓵꓽ ꓣꓳ ꓞꓲ ꓣꓳ ꓥ ꓢꓲ ꓟꓸ ꓒ ꓟ ꓠꓽ ꓕꓲ ꓑꓹ ꓠꓲ ꓟꓽ ꓢꓳ ꓠꓽ ꓣꓳ ꓙꓳ꓿ ꓮꓸ ꓫꓵ ꓑꓶꓸ ꓓꓴ ꓐꓯ ꓥ ꓟꓽ ꓠꓲꓹ ꓡꓱ ꓥ꓿ ꓪ ꓑꓶꓸ ꓓꓴ ꓠꓬꓲꓸ ꓠꓬꓲ ꓣꓳ ꓐꓳ ꓠꓲꓹ ꓗꓪ ꓖꓶ ꓕꓲ ꓧꓳꓹ ꓕꓲ ꓘꓳꓼ ꓥ ꓢꓴ ꓜꓲꓼ ꓓꓴ ꓬꓰ ꓢꓳ ꓢꓴ ꓡꓲ ꓙꓳ ꓟꓸ ꓢꓴ ꓡꓲ ꓙꓳ꓿ ꓔꓴ ꓟ ꓠꓬꓲ ꓠꓲꓹ ꓒꓵꓽ ꓠꓲꓹ ꓡꓱ ꓟ ꓑꓶꓸ ꓓꓴ ꓥ꓿ ꓢꓳ ꓢꓴ ꓙꓳ ꓖꓶ ꓟꓸ ꓢꓴ ꓟꓽ ꓙꓳ ꓐꓯ ꓣꓳ ꓖꓶ ꓪꓴ-ꓢ ꓐꓯ ꓘꓶ ꓖꓶ ꓥ ꓟꓽ ꓢꓳ ꓪꓳ ꓥ꓿ ꓪ ꓟ ꓑꓶꓸ ꓓꓴ ꓢꓳ ꓢꓴ ꓙꓳ ꓕꓯ ꓟꓸ ꓢꓴ ꓖꓶ ꓠꓲꓹ ꓡꓱ ꓥꓳ ꓡꓯ꓿ ꓥꓳ ꓡꓰ ꓮ ꓠꓬꓲ ꓪꓴꓽ ꓧꓶ ꓡꓰ ꓠꓲ ꓥꓳ ꓡꓰ ꓮ ꓦꓲ ꓪꓽ ꓠꓲꓹ ꓡꓱ ꓕꓯ ꓟꓸ ꓓꓴ ꓥꓳ ꓢꓯꓼ ꓕꓵꓼ ꓓꓴ ꓥꓳ ꓬꓰ ꓓꓴ ꓥꓳ ꓐꓯ ꓟ ꓕꓲ ꓟ ꓠꓲꓹ ꓟ ꓕꓱ ꓡꓱ ꓙꓳ ꓥ꓿ ꓪ ꓟ ꓑꓶꓸ ꓓꓴ ꓠꓬꓲꓸ ꓠꓬꓲ ꓣꓳ ꓘꓴ ꓜꓲ ꓞꓳ ꓗꓪ ꓠꓽ ꓠꓲ ꓕꓱ ꓡꓱ ꓢꓳ ꓜꓲꓼ ꓓꓴ ꓗ ꓕꓯ ꓕꓯ ꓕꓱ ꓡꓱ ꓬꓰ ꓢꓲ ꓠꓬꓲ ꓪꓴ-ꓢ ꓐꓯ ꓘꓶ ꓢꓳ ꓪ ꓠꓬꓲ ꓥ꓿ ꓔꓴ ꓟ ꓟꓬꓽ ꓘꓶꓸ ꓗꓹ ꓛꓲ ꓓꓴ ꓠꓲꓹ ꓘꓪ ꓫꓵ ꓓꓴ ꓕꓲ ꓫꓵꓽ ꓥꓳ ꓥ꓿ ꓪꓴꓸ ꓡꓰ ꓠꓬꓲ ꓢꓳ ꓜꓲꓼ ꓓꓴ ꓙꓳ ꓠꓬꓲ ꓢꓳ ꓡ ꓟꓸ ꓢꓴ ꓖꓶ ꓙꓳ ꓕꓯ ꓠꓲ ꓗꓹ ꓛꓲ ꓟ ꓪꓴꓸ ꓡꓰ ꓙꓳ ꓥꓳ ꓐꓯ ꓥ꓿ ꓣꓳ ꓕꓲ ꓧꓪꓹ ꓧꓪꓹ ꓪꓽ ꓜꓲꓽ ꓗꓪ ꓙꓰ ꓕꓯ ꓕꓲ ꓗꓹ ꓥ꓿ ꓕꓲ ꓧꓪꓹ ꓧꓪꓹ ꓪꓽ ꓜꓲꓽ ꓗꓪ ꓙꓰ ꓕꓯ ꓮ ꓟꓶ ꓠꓽ ꓠꓲꓹ ꓪꓴꓸ ꓠꓬꓲ ꓔꓲꓸ ꓠꓯꓹ ꓟꓽ ꓥ ꓐꓷˍ ꓥ꓿ ꓠꓬꓲꓸ ꓠꓬꓲ ꓞꓳ ꓤ ꓟ ꓕꓲ ꓔꓬ ꓥꓳ꓿ ꓗꓷ ꓗꓷ ꓓꓳ ꓟꓳꓸ ꓕꓲ ꓪꓴꓽ ꓟꓴꓽ ꓖꓪ ꓖꓪ ꓕꓯ ꓠꓬꓲꓽ ꓢ ꓣꓳ ꓖꓪ ꓠꓬꓹ ꓥ꓿ ꓖꓪ ꓔꓬ ꓔꓱꓹ ꓠꓬ ꓕꓲ ꓟꓽ ꓓꓵ ꓙꓳ ꓔꓬ ꓥ꓿ ꓮꓸ ꓫꓵ ꓑꓶꓸ ꓓꓴ ꓡꓰ ꓗꓹ ꓮꓸ ꓫꓵ ꓑꓶꓸ ꓓꓴ ꓡꓰ ꓟꓽ ꓖꓪ ꓡ ꓐꓯ ꓡ꓿ ꓠꓲꓹ ꓟ ꓟꓽ ꓓꓵ ꓐꓯ ꓡ꓿ ꓟꓽ ꓢꓷꓸ ꓓ ꓟ ꓑꓶꓸ ꓓꓴ ꓟꓽ ꓖꓪ ꓥ꓿ ꓪꓴꓸ ꓡꓰ ꓗꓷ ꓟꓽ ꓟꓸ ꓖꓶ ꓟꓸ ꓖꓶ ꓟꓸ ꓖꓶ ꓟꓽ ꓢꓳ ꓡ ꓕꓯ ꓟꓽ ꓢꓷꓸ ꓡ ꓟꓽ ꓢꓷꓸ ꓡ ꓕꓯ ꓖꓳ ꓟꓽ ꓗꓴꓸ ꓡꓰ ꓥ꓿ ꓪꓴꓸ ꓟꓽ ꓑꓶꓸ ꓓꓴ ꓕꓲ ꓗ ꓗ ꓗꓪ ꓥ꓿ ꓪꓴꓸ ꓡꓰ ꓠꓲꓹ ꓒꓵꓽ ꓠꓲꓹ ꓡꓱ ꓟ ꓪꓴꓸ ꓡꓰ ꓟꓽ ꓙꓳ ꓕꓯ ꓠꓬꓲ ꓘꓴ ꓞꓳ ꓖꓶ ꓟꓽ ꓪꓴꓽ ꓡ꓿ ꓪꓴꓸ ꓕꓯ ꓠꓲꓹ ꓒꓵꓽ ꓠꓲꓹ ꓡꓱ ꓟ ꓟꓽ ꓙꓳ ꓠꓬꓲ ꓟꓸ ꓢꓴ ꓖꓶ ꓮꓽ ꓘꓶꓸ ꓔꓬ ꓠꓲꓹ ꓟꓽ ꓫꓵ ꓡꓰ ꓥ꓿ ꓮ ꓕꓲ ꓝꓲ ꓥꓪ ꓥꓪ ꓔꓬ ꓠꓲꓹ ꓟꓽ ꓫꓵ ꓥꓳ ꓡꓰ꓿ ꓠꓲꓹ ꓒꓵꓽ ꓠꓲꓹ ꓡꓱ ꓟ ꓙꓳ ꓥꓳ ꓐꓯ ꓠꓬꓲ ꓟꓸ ꓢꓴ ꓖꓶ ꓠꓲ ꓕꓲ ꓘꓳꓼ ꓡꓰ ꓕꓲ ꓑꓹ ꓡꓳꓹ ꓬꓰ ꓥꓳ꓿ ꓠꓬꓲꓸ ꓠꓬꓲ ꓕꓲ ꓧꓪꓹ ꓧꓪꓹ ꓕꓲ ꓞꓳ ꓤ ꓕꓲ ꓕꓱ ꓡꓱ ꓐꓯˍ ꓥ꓿ ꓮ ꓞꓲ ꓠꓲꓹ ꓥ ꓔꓯ ꓕꓲ ꓑꓹ ꓠꓲ ꓕꓲ ꓘꓳꓼ ꓡꓳꓹ ꓬꓰ ꓟ ꓥꓳ ꓡꓰ꓿ ꓪꓴꓸ ꓟ ꓮꓸ ꓫꓵ ꓑꓶꓸ ꓓꓴ ꓥ ꓗꓹ ꓛꓲ ꓠꓲꓹ ꓙꓳˍ ꓟ ꓑꓶꓸ ꓓꓴ꓾ ꓠꓲꓹ ꓒꓵꓽ ꓠꓲꓹ ꓡꓱˍ ꓟ ꓙꓳ ꓮꓸ ꓫꓵ ꓗꓪˍ ꓟꓲ ꓠꓲꓹ ꓟ ꓢ ꓟ ꓑꓶꓸ ꓓꓴ꓿ ꓠꓴ ꓫꓸ ꓟ ꓕꓱ ꓡꓱ ꓥ ꓕꓲ ꓠꓬꓲ ꓕꓲ ꓠꓬꓲ ꓢꓰꓼ ꓡꓯꓼ ꓧꓪ ꓕꓲ ꓦꓲ ꓘꓴꓽ ꓕꓲ ꓔ ꓐꓯ ꓠꓬ ꓦ ꓐ ꓕꓲ ꓟ ꓔꓬ ꓟ ꓕꓲ ꓘꓳꓼ ꓛꓲ ꓡꓰ ꓗꓷ ꓬꓰ ꓥꓳ ꓥ꓿ ꓪꓴꓸ ꓠꓬꓲ ꓠꓬ ꓗꓹ ꓛꓲˍ ꓟ ꓦꓲ ꓘꓴꓽˍ ꓐꓰ ꓥ ꓘꓶꓻ ꓡꓶꓽ ꓓꓴ ꓙꓳˍ ꓟ ꓦꓲ ꓘꓴꓽ ꓠꓬ ꓟꓽ ꓫꓱꓸ ꓡꓯꓽ ꓘꓳ ꓥ꓿ ꓪꓴꓸ ꓟꓽ ꓑꓶꓸ ꓓꓴ ꓕꓱ ꓗꓪ ꓬꓲ ꓚꓰ ꓪꓴꓸ ꓕꓳ 29 ꓕꓱ 20 ꓝꓲꓸ ꓗꓪˍ ꓟꓲ ꓕꓱ ꓗꓪ ꓮꓽ ꓠꓱ ꓥ ꓬ-ꓗꓴ ꓥ ꓟꓲ ꓥ ꓡ-ꓑ-ꓠ ꓔꓯ ꓬꓲ ꓮꓸ ꓟꓲꓽ ꓑꓶꓸ ꓓꓴ ꓠꓬꓲ ꓘꓳꓼ ꓣꓱꓽ ꓙˍ ꓐꓯˍ ꓫꓵꓽ ꓘꓳꓼ ꓣꓱꓽ ꓙˍ ꓐꓯˍ ꓥ꓿ ꓬꓲ ꓮꓸ ꓟꓲꓽ ꓕꓲ ꓣꓳ ꓫꓵꓽ ꓘꓳꓼ ꓕꓲ ꓣꓳ ꓚꓱꓺ ꓖꓶ ꓡꓳ꓿ ꓖꓳ ꓖꓳ ꓕꓲ ꓣꓳ ꓟ ꓔꓯ ꓬꓲ ꓠꓱꓽˍ ꓟ ꓖꓳ ꓕꓲ ꓣꓳ ꓟ ꓟꓽ ꓥ ꓥ꓿ ꓝꓮꓲ ꓕꓲ ꓧꓪꓹ ꓔꓯ ꓣꓱꓽ ꓙˍ ꓬꓲ ꓫꓵꓽ ꓘꓳꓼ ꓔꓲ ꓮ ꓠꓬꓲ ꓘꓳꓼ ꓣꓱꓽ ꓙ ꓗꓷꓳ꓿ 14 ꓘꓳꓼ ꓥ꓿ 14 ꓘꓳꓼ ꓣꓱꓽ ꓙˍ ꓟꓲ ꓠꓵꓻ ꓠꓲꓹ ꓗꓪ ꓐꓰ ꓠꓲꓹ ꓒꓵꓽ ꓠꓲꓹ ꓡꓱˍ ꓟ ꓗꓪ ꓐꓰ ꓣꓱꓽ ꓙˍ ꓕꓯ ꓠꓬꓲ ꓢ ꓠꓬꓲ ꓡꓰ ꓗꓷ ꓡꓰˍ ꓥ ꓕꓱ ꓐꓯ꓿ ꓮꓸ ꓫꓵ ꓑꓶꓸ ꓓꓴ ꓮꓸ ꓠꓬꓲ ꓮꓽ ꓢꓴ ꓬ-ꓗꓴ ꓠꓬ ꓠꓲꓹ ꓒꓵꓽ ꓠꓲꓹ ꓡꓱꓻ ꓡꓱ ꓗꓹ ꓛꓲ ꓠꓲꓹ ꓗꓪ ꓐꓰ ꓣꓱꓽ ꓙˍ ꓕꓯ 14 ꓘꓳꓼ ꓟ ꓟꓲ ꓥ ꓕꓲ ꓑ ꓕꓱ ꓡꓱ ꓫꓵꓽ ꓘꓳꓼ ꓕꓲ ꓑ ꓗꓴꓸ ꓬꓰˍ ꓥ ꓕꓱ ꓡꓱ ꓐꓯˍ ꓥ꓿ ꓪꓴꓸ ꓟꓽ ꓑꓶꓸ ꓓꓴ ꓬ-ꓘꓴ ꓕꓳ 5 ꓕꓱ 17 ꓝꓲꓸ ꓗꓪ ꓐꓰ ꓮꓽ ꓠꓱ ꓬꓲ-ꓡꓲ-ꓬ ꓔꓯ ꓐꓯ ꓔ ꓥ꓿ ꓮꓽ ꓠꓱ ꓬꓲ-ꓡꓲ-ꓬ ꓠꓬ ꓣꓳꓽ ꓐꓰ ꓕꓲ ꓡꓰˍ ꓟ ꓡ ꓞꓳ ꓥ ꓙꓳ꓿ ꓬꓲ ꓮꓸ ꓫꓵ ꓘꓴ ꓒꓲꓸ ꓢꓯꓼ ꓖꓶ ꓟꓽ ꓥ ꓥ꓿ ꓖꓳ ꓡꓱ ꓥ ꓟꓲ ꓣꓳꓽ ꓐꓰ ꓕꓲ ꓡꓰˍ ꓟ ꓥ ꓟꓲ ꓠꓲꓹ ꓡꓱꓻ ꓡꓱ ꓮꓸ ꓫꓵ ꓬꓰ ꓗꓷ ꓐꓯˍ꓿ ꓠꓲꓹ ꓡꓱꓻ ꓡꓱ ꓪꓽ ꓘꓴ ꓗꓷ ꓠꓬ ꓟꓽ ꓦ ꓟꓽ ꓦ ꓡ ꓠꓹ ꓟ ꓥ꓿ ꓬꓲ ꓠꓲ ꓪꓽ ꓘꓴ ꓗꓷ ꓠꓬ ꓟꓽ ꓦ ꓟꓽ ꓦ ꓡꓳ ꓐꓯˍ ꓥ꓿ ꓝꓮꓲ ꓠꓲ ꓠꓲꓹ ꓡꓱꓻ ꓡꓱ ꓪꓽ ꓘꓴ ꓗꓷ ꓠꓬ ꓟꓽ ꓦ ꓦ ꓡ ꓢꓲ ꓠꓬꓲ ꓤ ꓪꓳꓽ ꓡꓳ ꓪꓳꓽ ꓔꓶ ꓢꓲ ꓢꓲ ꓡꓳ ꓢꓶ ꓥ꓿ ꓮꓽ ꓘꓶꓸ ꓖꓳ ꓕꓲ ꓟꓵꓽ ꓗꓪ ꓡꓰ ꓤ ꓪꓳꓽ ꓡꓳ ꓪꓳꓽ ꓖꓶ ꓙꓳ ꓡꓳ ꓐꓯˍ꓿ ꓕꓱ ꓟ ꓬꓲ ꓠꓯꓸꓼ ꓗꓪ ꓮꓸ ꓫꓵ ꓙꓳˍ꓾ ꓬꓲ-ꓡꓲ-ꓬ ꓠꓯꓸꓼ ꓗꓪ ꓮꓸ ꓫꓵ ꓕꓲ ꓫꓵ ꓙꓳˍ꓿ ꓙꓵꓻ ꓠꓲꓹ ꓖꓶ ꓙꓳˍ ꓥꓳ꓿ ꓠꓲꓹ ꓡꓱꓻˍ ꓟ ꓠꓲꓹ ꓟ ꓙꓳˍ ꓥ꓿ ꓪꓴꓸ ꓡꓰ ꓠꓬꓲ ꓣꓳꓽ ꓐꓴ ꓥ ꓟꓲ ꓠꓲꓹ ꓡꓱꓻ ꓡꓱ ꓥꓳ ꓡꓰ ꓠꓲꓹ ꓡꓱꓻˍ ꓟ ꓕꓱ ꓟ ꓙꓳˍ꓾ ꓠꓲꓹ ꓡꓱꓻ ꓡꓱ ꓕꓱ ꓡꓱ ꓪꓽ ꓘꓴˍ ꓠꓬ ꓠꓲꓹ ꓡꓱꓻˍ ꓟ ꓠꓲꓹ ꓟ ꓙꓳˍ ꓠꓬ ꓪꓽ ꓖꓶ ꓘꓴ ꓢꓯꓼ ꓙꓳˍ ꓥꓳ꓿ ꓙꓵꓻ ꓠꓲꓹ ꓖꓶ ꓙꓳˍ ꓥꓳ꓿ ꓪꓽ ꓘꓴ ꓢꓯꓼ ꓟꓽ ꓙꓳˍ ꓠꓬ ꓙꓵꓻ ꓠꓲꓹ ꓖꓶ ꓟꓽ ꓙꓳ ꓫꓵꓽ ꓥꓳ꓿ ꓥꓳ ꓡꓰ ꓮ ꓟꓽ ꓑꓶꓸ ꓓꓴ ꓠꓬꓲꓸ ꓠꓬꓲ ꓣꓳ ꓪꓴ-ꓢ ꓤ ꓠꓱ ꓐꓴ ꓘꓴ ꓜꓲ ꓞꓳ ꓘꓴꓽ ꓗꓪˍ ꓟꓲ ꓕꓲ ꓧꓪꓹ ꓧꓪ ꓥꓳ ꓡꓰ ꓣꓳ ꓦ ꓗꓪ ꓢꓯꓼ ꓐꓽ ꓟ ꓢꓷꓸ ꓡꓰ ꓠꓬ ꓛꓲ ꓡ ꓐꓯ ꓮꓽ ꓢꓳ ꓐꓹ ꓐꓯ ꓪ ꓜꓽ ꓜꓽ ꓐꓯ ꓫꓸ ꓟꓴ ꓐꓯ ꓜꓽ ꓥ꓿ ꓕꓲ ꓐꓱ ꓠꓽ ꓪꓽ ꓘꓴ ꓮꓽ ꓙꓵ ꓥ ꓪꓽ ꓘꓴ ꓟꓽ ꓫꓱꓸ ꓧꓪ ꓥ꓿ ꓬꓲ ꓔ ꓶ ꓫꓸ ꓮꓸ ꓫꓵ ꓟꓽ ꓘꓴ ꓖꓶ ꓔ ꓔ ꓕꓱ ꓟ ꓠꓽ ꓠꓲ ꓣꓳ ꓙꓵꓻ ꓠꓲꓹ ꓗꓪ ꓢꓯꓼ ꓐꓽ ꓟ ꓢꓷꓸ ꓡꓰ ꓓꓴ ꓥ꓿ ꓔꓯ ꓥꓳ ꓐꓯ ꓠꓬ ꓣꓳ ꓖꓶ ꓕꓱ ꓡꓱ ꓬꓰ ꓔꓬ ꓥꓳ ꓐꓯ ꓠꓬ ꓣꓳ ꓪꓴ-ꓢ ꓤ ꓠꓱ ꓐꓴ ꓥ ꓧꓳꓽ ꓢꓴ ꓟꓴ ꓢꓴ ꓥ ꓠꓬ ꓣꓳ ꓢꓲ ꓣꓳ ꓠꓲ ꓪꓽ ꓟꓽ ꓘꓴ ꓜꓽ ꓜꓽ ꓔꓬ ꓐꓯ ꓣꓳ ꓜꓽ ꓪ ꓓꓶ ꓐꓽ ꓠꓴ ꓪꓽ ꓟꓽ ꓘꓴ ꓓꓯ ꓐꓯ ꓡ ꓥꓳ ꓡꓰ ꓥ꓿ ꓥꓳ ꓡꓰ ꓪꓽ ꓑꓶꓸ ꓓꓴ ꓮꓽ ꓢꓳ ꓐꓹ ꓐꓯ ꓪꓽ ꓡꓰ ꓬꓲ-ꓡꓲ-ꓬ ꓠꓬ ꓠꓲꓹ ꓡꓱꓻ ꓡꓱ ꓕꓱ ꓡꓱ ꓪꓽ ꓘꓴˍ ꓟ ꓗꓪ ꓐꓰ ꓥ ꓟꓶꓽ ꓦ ꓔꓯ ꓖꓶ ꓠꓽ ꓡꓰ ꓝꓲˍ ꓟꓶꓽ ꓦ ꓖꓶ ꓕꓱ ꓡꓱ ꓦ ꓡ ꓠꓹ ꓟ ꓥ ꓬꓲ ꓠꓲ ꓪꓽ ꓘꓴˍ ꓟ ꓗꓪ ꓐꓰ ꓪꓴ-ꓢ ꓡꓰ ꓬꓲ ꓔꓯ ꓕꓱ ꓡꓱ ꓬꓲ ꓓꓰꓽ ꓘꓶꓽ ꓔꓯ ꓕꓱ ꓓꓽ ꓔꓳꓹ ꓖꓶˍ ꓥ ꓕꓱ ꓡꓱ ꓐꓯˍ ꓥ꓿ ꓪꓴꓸ ꓟ ꓑꓶꓸ ꓓꓴ ꓠꓬꓲꓸ ꓠꓬꓲ ꓣꓳ ꓐꓴ ꓥ ꓟꓲ ꓥ ꓠꓲꓹ ꓟ ꓡꓱꓻˍ ꓠꓬ ꓪꓽ ꓘꓴ ꓢꓯꓼ ꓙꓳˍ ꓥꓳ꓿ ꓪꓽ ꓘꓴ ꓢꓯꓼ ꓮ ꓡꓲ ꓗꓪ ꓙꓳˍ ꓠꓬ ꓖꓳ ꓗꓪ ꓧꓪꓸ ꓡꓰˍ ꓟ ꓙꓳˍ ꓥꓳ꓿ ꓪꓴꓽ ꓡ ꓟꓴ ꓡ ꓥꓳ꓿ ꓥꓳ ꓡꓰ ꓪꓽ ꓘꓴˍ ꓟ ꓗꓪ ꓢꓯꓼ ꓐꓽˍ ꓥꓳ ꓐꓯ ꓠꓬ ꓘꓶꓻ ꓡꓶꓽ ꓓꓴ ꓬꓲ ꓫꓵꓹ ꓙꓰ ꓦꓲ ꓘꓴꓽ ꓗꓪˍ ꓟꓲ ꓘꓴ ꓜꓲ ꓞꓳ ꓗꓪˍ ꓟꓲ ꓓꓳ ꓡ ꓥꓳ ꓥ꓿ ꓪꓴꓸ ꓟꓽ ꓑꓶꓸ ꓓꓴ ꓠꓬꓲꓸ ꓠꓬꓲ ꓣꓳ ꓐꓴ ꓥ ꓟꓲ ꓥꓳ ꓡꓰ ꓠꓲꓹ ꓒꓵꓽ ꓠꓲꓹ ꓡꓱˍ ꓟ ꓠꓲꓹ ꓟ ꓗꓪ ꓐꓰ ꓪꓴ-ꓢ ꓐꓯ ꓘꓶ ꓢꓳˍ ꓟꓲ ꓪꓴ-ꓢ ꓔꓯ ꓫꓱꓸ ꓖꓶˍ ꓟꓲ ꓪꓴ-ꓢ ꓟꓲꓽ ꓬꓰˍ ꓟ ꓗꓪˍ ꓟꓲ ꓠꓲꓹ ꓒꓵꓽ ꓠꓲꓹ ꓡꓱˍ ꓟ ꓠꓲꓹ ꓟ ꓗꓪ ꓐꓰ ꓢꓲ ꓒꓽ ꓔꓯ ꓕꓱ ꓡꓱ ꓣꓱꓽ ꓙˍ ꓟ ꓗꓪˍ ꓟꓲ ꓕꓱ ꓡꓱ ꓢꓯꓼ ꓕꓵꓼ ꓢꓲ ꓠꓬꓲ ꓥꓳ ꓡꓰ ꓣꓳ ꓔꓯ ꓗꓽ ꓔ ꓓꓴ ꓔꓯ ꓧꓪꓸ ꓡꓰ ꓠꓹ ꓟ ꓣꓳ ꓕꓲ ꓣꓳ ꓕꓱ ꓡꓱ ꓢꓯꓼ ꓕꓵꓼ ꓓꓴ ꓬꓰ ꓡꓯ꓿ ꓣꓳ ꓕꓱ ꓡꓱ ꓬꓰ ꓔꓬ ꓥꓳ ꓥ꓿ ꓣꓳ ꓘꓴ ꓜꓲ ꓞꓳ ꓗꓪ ꓬꓲꓼ ꓤ ꓠꓬꓲ ꓤ ꓐꓴ ꓕꓱ ꓡꓱ ꓬꓰ ꓔꓬ ꓥꓳ꓿ ꓟꓲ ꓕꓯ ꓢꓲ ꓢꓲ ꓒꓽ ꓟꓽ ꓬꓲ ꓡ ꓕ ꓑꓳꓸ ꓠꓬꓲꓸ ꓠꓬꓲ ꓣꓳ ꓕꓱ ꓡꓱ ꓠꓲꓹ ꓡꓱꓻ ꓡꓱ ꓢꓲ ꓒꓽ ꓔꓯ ꓬꓲ ꓛꓲ ꓓꓴ ꓗꓪ ꓛꓳ ꓫꓱꓽ ꓢꓲ ꓠꓬꓲ ꓬꓲ ꓔꓯ ꓡꓳꓸ ꓔꓬ ꓓꓴ ꓬꓰ ꓡꓯ ꓐꓯ ꓠꓴ ꓟ ꓥ꓿ ꓕꓱ ꓡꓱ ꓢꓯꓼ ꓖꓶ ꓠꓲꓹ ꓫꓵˍ ꓟ ꓥꓳ ꓥ꓿ ꓖꓳ ꓡꓱ ꓠꓬꓲ ꓟꓶꓽ ꓗꓪ ꓟꓸ ꓟꓲ ꓕꓲ ꓝꓲꓸ ꓵˍ ꓥꓳ꓿ ꓣꓳ ꓟ ꓕꓳ ꓗꓪ ꓥ꓿ ꓣꓳ ꓟ ꓕꓳ 8 ꓕꓱ 37 ꓔꓳ ꓥ ꓥꓪ ꓠꓲ ꓠꓴ ꓮꓽ ꓙꓵ ꓢꓴ ꓥꓪ ꓗꓸ ꓠꓯꓸ ꓢꓴ ꓗꓪ ꓐꓯ ꓓꓴ ꓬꓰ ꓡꓯ ꓥ꓿ ꓖꓳ ꓡꓱ ꓥ ꓟꓲ ꓣꓳ ꓔꓯ ꓠꓲꓹ ꓠꓵ ꓢꓴ ꓗꓪ ꓐꓰ ꓣꓳ ꓠꓬ ꓕꓱ ꓟꓬ ꓫꓵꓽ ꓮꓽ ꓙꓵ ꓟ ꓗꓪ ꓧꓪꓸ ꓟ ꓕꓯꓽ ꓢꓲ ꓧꓪꓸ ꓡꓰ ꓢꓴ ꓥ ꓡꓳ꓿ ꓖꓳ ꓡꓱ ꓠꓬꓲ ꓥ ꓕꓱ ꓗꓪ ꓕꓲ ꓧꓪꓹ ꓟꓲ ꓩꓴ ꓡ ꓠꓲ ꓖꓳ ꓡꓱ ꓥ ꓟꓲ ꓣꓳ ꓔꓯ ꓠꓬ ꓣꓳ ꓔꓯ ꓠꓲꓹ ꓠꓵ ꓢꓴ ꓗꓪ ꓐꓰ ꓣꓳ ꓠꓬ ꓕꓱ ꓟꓬ ꓫꓵꓽ ꓮꓽ ꓙꓵ ꓟ ꓗꓪ ꓧꓪꓸ ꓟ ꓕꓯꓽ ꓢꓲ ꓧꓪꓸ ꓡꓰ ꓢꓴ ꓥ ꓡꓳ ꓕꓱ ꓡꓱ ꓐꓯˍ ꓥ꓿ ꓮ ꓟ ꓑꓶꓸ ꓓꓴ ꓠꓬꓲꓸ ꓠꓬꓲ ꓣꓳ ꓔꓯ ꓧꓳꓽ ꓢꓴ ꓠꓬ ꓪꓽ ꓠꓬꓲˍ ꓟ ꓪꓴ-ꓢ ꓢꓯꓸ ꓔꓬ ꓟ ꓢꓲ ꓒꓽ ꓥꓳ ꓥ꓿ ꓪꓴꓸ ꓡꓰ ꓠꓬꓲ ꓠꓬꓲꓸ ꓠꓬꓲ ꓣꓳ ꓔꓯ ꓕꓱ ꓡꓱ ꓫꓵꓽ ꓥ ꓣꓳ ꓔꓯ ꓗꓽ ꓔ ꓓꓴ ꓮ ꓡꓲ ꓫꓵꓽ ꓙꓳˍ ꓟꓲ ꓕꓱ ꓡꓱ ꓫꓵꓽ ꓗꓪ ꓐꓰ ꓧꓪꓸ ꓡꓰ ꓝꓲ ꓐ ꓡ ꓟ ꓠꓬ ꓣꓳ ꓐꓹ ꓐ ꓥꓳ ꓥ꓿ ꓪꓴꓸ ꓟ ꓑꓶꓸ ꓓꓴ ꓣꓳ ꓠꓬ ꓕꓯˍ ꓟꓲ ꓬꓲ ꓔꓯ ꓠꓲꓹ ꓠꓵˍ ꓟ ꓬꓲ ꓔꓯ ꓦ ꓡꓱ ꓐꓳˍ ꓟ ꓬꓲ ꓔꓯ ꓙꓳ ꓒꓵꓽˍ ꓟ ꓬꓲ ꓠꓲꓹ ꓡꓶꓽ ꓛꓳ ꓢꓲ ꓠꓬꓲ ꓕꓱ ꓡꓱ ꓫꓵꓽ ꓘꓶꓻ ꓡꓶꓽ ꓓꓴ ꓔꓯ ꓧꓪꓸ ꓡꓰ ꓝꓲ ꓢꓲ ꓪꓴ-ꓢ ꓟꓲ ꓓꓳꓽ ꓓꓳ ꓡ ꓠꓹ ꓟ ꓕꓲ ꓣꓳ ꓡꓰ ꓕꓲ ꓣꓳ ꓠꓬ ꓧꓪꓸ ꓛꓲ ꓫꓵꓽ ꓐꓰ ꓞꓳ ꓙꓳ ꓢꓯꓸ ꓔꓬ ꓓꓴ ꓬꓰ ꓡꓯ ꓐꓰ ꓠꓬꓲꓸ ꓠꓬꓲ ꓪꓴ-ꓢ ꓐꓯ ꓘꓶꓽ ꓗꓪ ꓐꓰ ꓢꓯꓼ ꓖꓶ ꓡꓯꓽ ꓘꓳ ꓠꓲꓹ ꓫꓵˍ ꓟ ꓟꓸ ꓟꓲ ꓕꓲ ꓗꓪ ꓛꓲ ꓥꓳ ꓥ꓿ ꓙꓲ-ꓢꓴ ꓕꓯꓽ ꓢꓲ ꓗꓪ ꓐꓹ ꓐ ꓗꓪ ꓐꓰ ꓡꓻˍ ꓟ ꓣꓱꓽ ꓛꓰ ꓬꓲ ꓶꓼ ꓤ ꓫꓱꓹ ꓤ ꓬꓲ ꓢꓲ ꓡꓲ ꓟ ꓬꓲ ꓗꓹ ꓛꓲ ꓠꓲꓹ ꓮꓽ ꓙꓵ ꓢꓴ ꓕꓲ ꓡꓰ ꓐꓰ ꓑꓯꓹ ꓟꓶ ꓝꓲ꓿